ꓮꓽ ꓙꓵ ꓢꓴ ꓧꓪ ꓧꓪ ꓣꓳ ꓠꓬꓲꓸ ꓟꓲ ꓕꓱ ꓕꓲ ꓙꓵꓽ ꓗꓪ ꓪꓴ-ꓢ ꓐꓯ ꓘꓶ ꓗꓪ ꓐꓰ ꓙꓻ ꓡꓯꓽ ꓘꓳ ꓓꓳ ꓬꓲ ꓙꓵꓹ ꓘꓳ ꓣꓴ ꓟꓶˍ ꓠꓬꓲ ꓮꓽ ꓘꓶꓸ ꓗꓹ ꓚꓬꓹ ꓡꓳ꓿ ꓖꓳ ꓡꓱ ꓠꓬꓲꓸ ꓟꓲ ꓕꓱ ꓕꓲ ꓙꓵꓽ ꓗꓪ ꓣꓳ ꓙꓻ ꓡꓯꓽ ꓘꓳ ꓠꓲꓹ ꓫꓵˍ ꓟ ꓠꓬ ꓣꓳ ꓠꓬ ꓪꓴ-ꓢ ꓠꓯꓸꓼ ꓗꓪ ꓒꓵꓽˍ ꓡꓳ꓿ ꓮ ꓡꓲ ꓐꓯˍ ꓠꓴ ꓒ ꓕꓲ ꓔꓬ ꓢꓴ ꓟ ꓔꓯ ꓠꓴ ꓠꓬ ꓮꓽ ꓘꓶꓸ ꓒꓵꓽˍ ꓡꓳ ꓐꓯ ꓶ꓿ ꓮ ꓔꓯ ꓜꓲꓽ ꓓꓻ ꓟ ꓥ꓿ ꓟꓲ ꓠꓯ ꓡ ꓞꓳ ꓮꓽ ꓟꓬꓹ ꓕꓲ ꓐꓱ ꓠꓬ ꓒꓵꓽˍ ꓟ ꓔꓯ ꓚꓬꓹ ꓟꓽ ꓟꓶ꓾ ꓚꓲ ꓛꓬ ꓒꓵꓽˍ ꓟ ꓔꓯ ꓢꓳꓸ ꓟꓽ ꓓꓳ ꓡ꓿ ꓖꓳ ꓟ ꓑꓶꓸ ꓓꓴ ꓓꓳ ꓜꓽ ꓫꓵꓻ ꓢꓴ ꓡꓰ ꓮꓽ ꓘꓶꓸ ꓙꓳ꓿ ꓘꓳꓽ ꓙꓱ ꓓꓽ ꓖꓴ ꓗꓪ ꓐꓰ ꓔꓷꓹ ꓞꓰꓻ ꓢꓴ ꓡꓰ ꓮꓽ ꓘꓶꓸ ꓙꓳ ꓕꓱ ꓡꓱ ꓗꓹ ꓥ꓿ ꓠꓬꓲꓸ ꓟꓲ ꓶꓻ ꓡꓯꓼ ꓬꓰ ꓞꓳꓸ ꓡꓰ ꓢꓴ ꓠꓵꓻ ꓠꓲꓹ ꓞꓳꓸ ꓡꓰ ꓢꓴ ꓮꓽ ꓟꓬꓹ ꓠꓬ ꓚꓲ ꓛꓬ ꓔꓯ ꓢꓰꓼ ꓫꓵˍ ꓟ ꓕꓱ ꓡꓱ ꓙꓳˍ ꓥ꓿ ꓖꓳ ꓡꓱ ꓠꓬꓲ ꓞꓳ ꓤ ꓬꓲ ꓒꓵꓽ ꓢꓷꓸˍ ꓟ ꓠꓬ ꓪꓴ-ꓢ ꓬꓲ ꓐꓯ ꓘꓶꓽ ꓕꓲ ꓟ ꓗꓪ ꓐꓰ ꓢꓷꓸˍ ꓡꓰ ꓥꓳ꓿ ꓞꓳ ꓤ ꓬꓲ ꓒꓵꓽ ꓔꓯ ꓢꓷꓸˍ ꓟ ꓠꓱꓸ ꓐꓯ ꓠꓱꓸ ꓙꓲ ꓗꓪ ꓐꓰ ꓠꓬ ꓞꓳ ꓤ ꓬꓲ ꓒꓵꓽ ꓔꓯ ꓢꓷꓸ ꓟꓽ ꓐ ꓡ ꓥ꓿ ꓟꓲ ꓠꓯ ꓢꓷꓸ ꓠꓲꓹ ꓟꓲ ꓞꓳ ꓤ ꓬꓲ ꓒꓵꓽˍ ꓟꓲ ꓒꓵꓽˍ ꓟ ꓔꓯ ꓖꓳ ꓗꓪ ꓟꓽ ꓢꓳ ꓛꓲ꓿ ꓖꓳ ꓡꓱ ꓠꓬꓲ ꓪꓴ-ꓢ ꓕꓳ ꓶ ꓗꓪ ꓡꓰ ꓞꓳ ꓤ ꓬꓲ ꓒꓵꓽˍ ꓡꓰ ꓒꓵꓽˍ ꓟ ꓕꓲ ꓗꓪ ꓐꓳ ꓔ ꓫꓵꓽ ꓥ꓿ ꓖꓳ ꓡꓱ ꓠꓬꓲ ꓣꓳ ꓞꓳ ꓤ ꓬꓲ ꓒꓵꓽ ꓔꓯ ꓢꓷꓸ ꓠꓲꓹ ꓫꓵˍ ꓠꓬ ꓚꓲ ꓛꓬ ꓬꓲ ꓒꓵꓽ ꓔꓯ ꓢꓷꓸ ꓠꓲꓹ ꓫꓵˍ ꓠꓬ ꓪꓴ-ꓢ ꓐꓯ ꓘꓶꓽ ꓕꓲ ꓟ ꓔꓯ ꓣꓳ ꓢꓳ ꓣꓴ ꓠ ꓗꓹ ꓐꓷ ꓐꓯˍ ꓟ ꓥꓳ ꓥ꓿ ꓖꓳ ꓡꓱ ꓠꓬꓲ ꓠꓬꓲꓸ ꓟꓲ ꓣꓳ ꓠꓬ ꓪꓴ-ꓢ ꓠꓯꓸꓼ ꓗꓪ ꓒꓵꓽˍ ꓡꓳ ꓐꓯˍ ꓟ ꓬꓲ ꓪꓴꓸ ꓕꓲ ꓘꓶꓽ ꓠꓬ ꓣꓳ ꓠꓬ ꓪꓴ-ꓢ ꓡꓯꓼ ꓟꓲꓽ ꓥ ꓡꓳ ꓐꓯˍ ꓟ ꓕꓱ ꓕꓲ ꓘꓶꓽ ꓥꓳ ꓥ꓿ ꓪꓴ-ꓢ ꓡꓯꓼ ꓟꓲꓽ ꓐꓯ ꓕꓯ ꓠꓴ ꓪꓽ ꓕꓱ ꓡꓱ ꓫꓵꓽ ꓕꓲ ꓘꓶꓽ ꓑ ꓙꓽ ꓠꓬꓲ ꓟꓽ-ꓢꓲ-ꓔ ꓗꓳ ꓑꓲꓸ ꓐꓯ ꓫꓵꓽ ꓑ ꓙꓽ ꓝꓪ꓿ ꓟꓽ-ꓢꓲ-ꓔ ꓗꓳ ꓑꓲꓸ ꓐꓯ ꓫꓵꓽ ꓑ ꓙꓽ ꓝꓪ ꓥ꓿ ꓑ ꓙꓽ ꓝꓪ ꓥ꓿ ꓖꓳ ꓡꓱ ꓠꓬꓲ ꓬꓲꓼ ꓤ ꓠꓬꓲ ꓤ ꓐꓴ ꓕꓲ ꓗꓹ ꓕꓲ ꓧꓪꓹ ꓠꓬꓲ ꓣꓳ ꓠꓬ ꓮ ꓟ ꓦꓲ ꓟ ꓗꓪ ꓐꓰ ꓦꓵꓻ ꓡ ꓤ ꓢꓲ ꓠꓲ ꓥꓪ ꓜꓶꓻ ꓟ ꓪꓴꓸ ꓔꓴ ꓛꓱꓽˍ ꓐꓰ ꓣꓳ ꓕꓱ ꓡꓱ ꓣꓳ ꓜꓶꓻ ꓠꓯꓸꓼ ꓗꓪ ꓓꓵꓽ ꓙꓽ ꓓꓴ ꓙꓳˍ꓿ ꓖꓳ ꓡꓱ ꓟꓲ ꓢꓲꓽ ꓫꓬ ꓕꓳ ꓗꓪ ꓙꓲ ꓙꓲ ꓚꓵꓸ ꓔ ꓕꓯ ꓮ ꓟ ꓖꓳ ꓓꓱꓽ ꓗꓪ ꓟ ꓠꓬ ꓥꓪꓸ ꓖꓶˍ ꓟ ꓪꓴꓸ ꓙꓳ ꓗꓹ꓿ ꓚꓵ ꓚꓵ ꓬꓲ ꓟꓽ-ꓢꓲ-ꓔ ꓗꓳ ꓑꓲꓸ ꓠꓬ ꓒꓬꓱꓼ ꓡ ꓝꓲ ꓢꓴ ꓬꓲ ꓚꓰ ꓟ ꓠꓬ ꓣꓳ ꓐꓹ ꓐ ꓪꓴ-ꓢ ꓥ ꓐꓷ ꓐꓯˍ ꓟ ꓔꓯ ꓣꓳ ꓕꓱ ꓡꓱ ꓡꓳꓸ ꓟꓳ ꓓꓻˍ ꓡꓳ ꓥ꓿ ꓮ ꓡꓲ ꓟꓲ ꓠꓬ ꓜꓶꓻ ꓠꓯꓸꓼ ꓗꓪ ꓪꓴꓸ ꓔꓴ ꓢꓴ ꓠꓬ ꓞꓳ ꓤ ꓜꓶꓻ ꓐꓰ ꓞꓳ ꓤ ꓒꓬꓱꓼ ꓡ ꓟ ꓞꓳ ꓤ ꓢꓯꓼ ꓟꓬ ꓔꓯ ꓪꓴꓸ ꓔꓴ ꓢꓴ ꓠꓬ ꓣꓳ ꓐꓹ ꓐ ꓪꓴ-ꓢ ꓥ ꓡꓳ꓿ ꓕꓱ ꓡꓱ ꓐꓯˍ ꓥ꓿ ꓬꓲ ꓚꓰꓸ ꓪꓴꓸ ꓕꓳ 2 ꓕꓱ 7 ꓝꓲꓸ ꓗꓪ ꓐꓰ ꓵ ꓙꓱꓽˍ ꓥꓳ ꓥ꓿ 2 ꓕꓱ 7 ꓝꓲꓸ ꓗꓪ ꓐꓰ 9 ꓝꓲꓸ ꓗꓪ ꓕꓱ ꓡꓱ ꓐꓯˍ꓿ ꓬꓰ-ꓧꓳ-ꓪ ꓪꓴ-ꓢ ꓠꓬ ꓠꓱꓸ ꓦꓱꓽ ꓡꓰ ꓞꓳ ꓤ ꓑꓵꓹ ꓢꓲ ꓬꓲ ꓠ ꓘꓴ ꓗꓪ ꓢꓯꓼ ꓦ ꓧꓳꓽ ꓗꓷ ꓠꓬ ꓞꓳ ꓢꓯꓸ ꓒꓬꓱꓼ ꓡ ꓡꓳ꓿ ꓖꓳ ꓡꓱ ꓠꓬ ꓬꓰ-ꓧꓳ-ꓪ ꓪꓴ-ꓢ ꓡꓰ ꓐꓶ ꓓꓳ ꓔꓯ ꓟꓳꓸ ꓬꓰ ꓓꓰ ꓗꓪ ꓐꓱ ꓕꓲ ꓐꓱ ꓫꓬꓹ ꓢꓲ ꓬꓲ ꓡꓰ ꓚꓰ ꓔ ꓟ ꓡ ꓞꓳ ꓔꓯ ꓖꓳ ꓗꓪ ꓔꓬ ꓝꓲˍ ꓡꓳ꓿ ꓬꓰ-ꓧꓳ-ꓪ ꓪꓴ-ꓢ ꓡꓰ ꓡꓳꓸ ꓐꓲꓽˍ ꓟ ꓐꓰ ꓜꓽ ꓙꓲˍ ꓟ ꓢꓷꓹ ꓢꓷ ꓡꓳ ꓢꓷ ꓓꓱꓼˍ ꓟ ꓢꓲꓹ ꓜꓲ ꓬꓲ ꓫꓵꓽ ꓙꓲꓽˍ ꓟꓲ ꓟꓲ ꓠꓯ ꓗꓪ ꓣꓱꓽ ꓡ ꓝꓲˍ ꓡꓳ꓿ ꓐꓱ ꓔꓱꓹ ꓦꓲ ꓗꓪ ꓠꓬ ꓢꓯꓼ ꓟꓬ ꓢꓲꓹ ꓜꓲˍ ꓐꓰ ꓙꓲꓽˍ ꓟ ꓐꓰ ꓥꓶˍ ꓟ ꓔꓯ ꓦꓰꓽ ꓗꓴˍ ꓟ ꓢꓷꓸ ꓠꓲꓹ ꓢꓲꓹ ꓜꓲ ꓕꓲ ꓜꓲ ꓣꓱꓽ ꓡ ꓝꓲˍ ꓡꓳ꓿ ꓔꓱ ꓗꓪ ꓡꓳꓸ ꓠꓬꓲ ꓕꓯ ꓠꓬ ꓞꓳ ꓤ ꓜꓶꓻ ꓪꓴꓸ ꓔꓴˍ ꓟ ꓠꓬ ꓣꓳ ꓐꓹ ꓐ ꓪꓴ-ꓢ ꓥꓳ ꓐꓰ ꓣꓳ ꓕꓱ ꓡꓱ ꓢꓷꓸˍ ꓟ ꓥꓳ꓿ ꓮ ꓡꓲ ꓐꓯ ꓠꓬ ꓞꓳ ꓤ ꓔꓯ ꓚꓰꓼ ꓢꓴ ꓠꓬ ꓣꓳ ꓐꓹ ꓐ ꓪꓴ-ꓢ ꓥꓳ꓿ ꓣꓳ ꓶꓻ ꓤ ꓕꓲ ꓫꓵꓽ ꓚꓰꓼ ꓠꓬ ꓕꓱ ꓟ ꓠꓬ ꓥꓪ ꓡꓰ ꓫꓬꓹ ꓥꓳ꓿ ꓣꓳ ꓡꓯꓼ ꓓꓴ ꓕꓱ ꓡꓱ ꓐꓯ ꓠꓸ ꓥꓳ ꓟꓽ ꓥ꓿ ꓕꓱ ꓟ ꓠꓬ ꓥꓪ ꓫꓬꓹ ꓟ ꓑꓶꓸ ꓓꓴ ꓑ ꓡ ꓛꓬ ꓟ ꓥꓪ ꓫꓬꓹ ꓠꓬ ꓕꓱ ꓟ ꓥꓪ ꓡꓯꓼ ꓓꓴ ꓥꓳ ꓕꓱ ꓐꓯ ꓠꓸ ꓥꓳ ꓥ꓿ ꓕꓲ ꓫꓵꓽ ꓫꓵꓽ ꓤ ꓬꓲ ꓫꓵꓹ ꓙꓲꓽ ꓤ ꓑ ꓔꓶꓹ ꓜꓴ ꓠꓸ ꓖꓴ ꓤ ꓦꓲ ꓤ ꓫꓬꓹ ꓕꓱ ꓟ ꓥꓪ ꓡꓯꓼ ꓓꓴ ꓕꓱ ꓡꓱ ꓐꓯ ꓠꓸ ꓥꓳ꓿ ꓖꓳ ꓟ ꓪꓴꓸ ꓙꓳ ꓞꓳ ꓤ ꓬꓲ ꓮ ꓡꓲ ꓐꓯ ꓬꓲ ꓚꓰ ꓒꓬꓱꓼ ꓡ ꓝꓲˍ ꓟ ꓠꓬ ꓡꓯꓼ ꓟꓬꓱꓽ ꓕꓱ ꓟ ꓬꓲ ꓚꓰ ꓠꓬ ꓚꓰꓼ ꓢꓴ ꓠꓬ ꓪꓴ-ꓢ ꓥꓳ ꓐꓯˍ ꓥ꓿ ꓪꓴ-ꓢ ꓠꓬ ꓮ ꓡꓲ ꓐꓯ ꓑꓶꓽ ꓡ ꓝꓲ ꓢꓴ ꓥꓳ꓿ ꓠꓬꓲ ꓘꓶꓻ ꓕꓲ ꓘꓶꓻ ꓠꓬ ꓞꓳ ꓤ ꓒꓬꓱꓼ ꓡ ꓢꓲ ꓢꓯꓸ ꓟ ꓒꓬꓱꓼ ꓡ ꓠꓹ ꓟ ꓐꓱ ꓶ ꓠꓬ ꓪꓴ-ꓢ ꓡꓰ ꓟꓲꓽ ꓬꓰˍ ꓥꓳ꓿ ꓪꓴ-ꓢ ꓠꓬ ꓚꓰꓼ ꓔ ꓟ ꓞꓳ ꓤ ꓔꓯ ꓒꓵꓽ ꓐꓰ ꓟꓵ ꓗꓷ ꓕꓯ ꓞꓳ ꓢꓯꓸ ꓒꓬꓱꓼ ꓡ ꓡꓳ ꓐꓯˍ꓿ ꓖꓳ ꓟ ꓡꓰ ꓟꓽ ꓞꓳ ꓞꓳ ꓪꓽ ꓔꓯ ꓕꓱ ꓡꓱ ꓚꓰꓼ ꓕꓱ ꓡꓱ ꓮ ꓠꓬꓲ ꓮ ꓣꓱꓽ ꓡꓰ ꓟꓽ ꓡꓳ ꓔ ꓐꓷ꓿ ꓬꓲ ꓔꓯ ꓮ ꓠꓬꓲ ꓟꓽ ꓞꓳ ꓜꓳꓽˍ ꓟ ꓬꓲ ꓓꓲ ꓐꓱ ꓕꓲ ꓟ ꓟꓲ ꓙꓽ ꓖꓶ ꓔ ꓡꓳ꓿ ꓬꓲ ꓓꓲ ꓐꓱ ꓮ ꓡꓲ ꓟꓽ ꓞꓳ ꓗꓪ ꓗꓪ ꓜꓽ ꓠꓹ ꓟ ꓢꓷꓸ ꓢꓳ ꓡꓳꓸ ꓢꓷ ꓥ ꓟꓲ ꓮꓽ ꓟꓬꓹ ꓙꓽ ꓖꓶ ꓔ ꓡꓳ ꓐꓰ ꓕꓱ ꓡꓱ ꓡꓳꓸ ꓟꓳˍ ꓥ꓿ ꓖꓳ ꓡꓱ ꓠꓬꓲ ꓪꓴ-ꓢ ꓕꓱ ꓕꓲ ꓣꓱꓽ ꓠꓬ ꓟꓽ-ꓢꓲ-ꓔ ꓗꓳ ꓑꓲꓸ ꓥ ꓟ ꓡꓰ ꓐꓰ ꓓꓲ-ꓜꓽ-ꓠ꓾ ꓓꓲ-ꓜꓽ ꓐꓯˍ ꓟ ꓢꓷꓸˍ ꓟ ꓥ꓿ ꓮꓳ ꓐꓯ ꓐꓯˍ ꓥ ꓢꓴ ꓥꓳꓽ ꓗꓪ ꓠꓬ ꓓꓲ-ꓜꓽ ꓐꓯˍ ꓟ ꓠꓬ ꓥꓪ ꓠꓬ ꓐꓴ ꓞꓶꓽ ꓕꓲ ꓘꓳꓹ ꓙꓲꓽ ꓥꓳ ꓐꓯ ꓙꓰ ꓖꓳ ꓟ ꓟꓽ ꓙꓲ ꓧꓶꓸ ꓕꓯ ꓬꓲ ꓮ ꓡꓲ ꓐꓯˍ ꓖꓳ ꓟ ꓔꓯ ꓒꓯꓼ ꓔꓶꓸ ꓐꓯ꓾ ꓒꓯꓼ ꓔꓶꓸ ꓖꓳ ꓟ ꓢꓷꓸ ꓠ ꓔ ꓐꓷ ꓕꓲ ꓪ ꓐꓯ ꓞꓲ ꓙꓲ ꓢꓴ ꓮꓽ ꓘꓶꓸ ꓓꓰꓽˍ꓿ ꓬꓲ ꓒꓯꓼ ꓔꓶꓸ ꓕꓲ ꓟ ꓢꓷꓸ ꓢꓲ ꓠꓲ ꓮ ꓡꓲ ꓪꓴꓻ ꓮ ꓡꓲ ꓫꓬꓼ ꓠꓽ ꓙꓲꓽ ꓕꓳ ꓛꓰꓽ ꓟ ꓢꓷꓸ ꓓꓳ ꓗꓸ ꓠꓯꓸ ꓓꓽ ꓢꓲ ꓐꓳ ꓓꓳ ꓗꓸ ꓠꓯꓸ ꓢꓲ ꓠꓲ ꓐꓴ ꓞꓶꓽ ꓟ ꓬꓯꓼ ꓖꓪꓽ ꓟ ꓕꓱ ꓡꓱ ꓙꓲ ꓫꓵꓽ ꓥ ꓐꓷ ꓥ꓿ ꓖꓳ ꓡꓱ ꓠꓬꓲ ꓣꓳ ꓞꓳ ꓤ ꓕꓲ ꓣꓳ ꓡꓰ ꓕꓲ ꓣꓳ ꓓꓲ-ꓜꓽ ꓕꓲ ꓟ ꓒꓬꓱꓼ ꓡ ꓠꓹ ꓟ ꓐꓱ ꓬꓰ ꓢꓴ ꓠꓬ ꓣꓳ ꓐꓹ ꓐ ꓪꓴ-ꓢ ꓥꓳ꓿ ꓖꓳ ꓡꓱ ꓠꓬꓲ ꓐꓹ ꓐ ꓪꓴ-ꓢ ꓠꓬ ꓮꓽ ꓢꓳ ꓐꓯ ꓐꓯ ꓠꓬ ꓟꓽ-ꓢꓲ-ꓔ ꓗꓳ ꓑꓲꓸ ꓟꓲ ꓐꓯ ꓖꓳ ꓝꓮꓲ ꓕꓲ ꓑꓶꓸ ꓠꓬ ꓢꓲ ꓒꓽ ꓪꓴ-ꓢ ꓠꓬ ꓓꓲ-ꓜꓽ-ꓠ ꓞꓳ ꓪꓽ ꓒꓬꓱꓼ ꓡ ꓠꓹ ꓟ ꓮ ꓟꓬ ꓞꓲ ꓠꓴ ꓢꓪꓸ ꓠꓬꓲ ꓟ ꓠꓻ ꓘꓴ ꓡꓰ ꓗꓪ ꓙꓳ ꓠ ꓔ꓾ ꓟꓬ ꓢꓶꓽ ꓡꓰ ꓗꓪ ꓙꓳ ꓠ ꓔ꓾ ꓠꓸ ꓑꓳ ꓡꓰ ꓗꓪ ꓙꓳ ꓠ ꓔ꓾ ꓡꓯꓼ ꓐꓲ ꓤ ꓡꓰ ꓕꓲ ꓞꓲ ꓡꓰ ꓠ ꓔ꓿ ꓪꓴꓸ ꓞꓱꓼ ꓡꓰ ꓠꓴ ꓮꓽ ꓙꓵ ꓡꓱꓸ ꓠꓬ ꓪꓴ-ꓢ ꓡꓰ ꓮꓸ ꓟꓬꓸ ꓟꓽ ꓞꓲ ꓜꓳꓽ ꓠ ꓓꓲ ꓤ ꓪꓴ-ꓢ ꓕꓱ ꓡꓱ ꓙꓽ ꓖꓶ ꓔ꓿ ꓠꓴ ꓐꓯ ꓠꓬ ꓥꓪ ꓮꓽ ꓢꓳꓸ ꓮꓽ ꓞꓳ ꓟꓯꓹ ꓥꓳꓽ ꓫꓱ ꓫꓱ ꓓꓵꓽ ꓙꓽ ꓗꓷꓳ꓿ ꓣꓳ ꓟꓬ ꓢꓶꓽ ꓟ ꓙꓳ ꓛꓲ ꓗꓪ ꓙꓴꓽ ꓘꓪ ꓗꓷ ꓓꓻ ꓡꓰ ꓗꓷ ꓑꓶꓸ ꓛꓲ ꓔꓲ ꓠꓯ ꓛꓳ ꓟꓽ ꓙꓲꓳ꓿ ꓟꓽ ꓥ꓿ ꓣꓳ ꓟꓬ ꓢꓶꓽ ꓟ ꓙꓳ ꓛꓲ ꓗꓪ ꓕꓲ ꓟꓵꓽ ꓗꓷ ꓔ ꓠꓬ ꓠꓴ ꓐꓯ ꓑꓶꓸ ꓛꓲ ꓔꓲ ꓠꓲ ꓛꓽ ꓐꓲ ꓢꓴ ꓠꓲ ꓟꓬ ꓢꓶꓽ ꓟꓽ ꓟꓳꓻ ꓡ ꓥ꓿ ꓕꓲ ꓑꓹ ꓓꓳ ꓠꓬ ꓢꓶꓽ ꓠꓬ ꓞꓲꓼ ꓧꓪ ꓠꓲ ꓕꓱ ꓡꓱ ꓗꓹꓳ꓿ ꓣꓳ ꓠꓸ ꓑꓳ ꓟ ꓠꓬ ꓕꓱ ꓗꓪ ꓢꓲ ꓗꓷ ꓓꓽ ꓔ ꓟ ꓐꓯ ꓮ ꓡꓲ ꓗꓷ ꓠꓹ ꓟꓶꓽ ꓦ ꓟ ꓠꓲ ꓕꓱ ꓗꓪ ꓒ ꓫꓬꓸ ꓐꓲ ꓡ ꓥꓳ ꓟ ꓥ꓿ ꓪꓴ-ꓢ ꓠꓬ ꓕꓲ ꓫꓵꓽ ꓡꓰ ꓕꓲ ꓫꓵꓽ ꓪꓴꓸ ꓓꓵ ꓗꓪ ꓐꓰ ꓕꓲ ꓫꓵꓽ ꓡꓰ ꓕꓲ ꓫꓵꓽ ꓮꓽ ꓙꓵ ꓙꓳ ꓬꓲ ꓚꓰ ꓗꓪ ꓛꓲ ꓐꓲ ꓥꓳ ꓟ ꓜꓲ ꓕꓲ ꓐꓱ ꓓꓽ ꓗꓪ ꓠꓲ ꓮ ꓟꓬ ꓟꓽ ꓞꓲ ꓫꓳꓸ ꓫꓳꓸ ꓐꓲ ꓢꓴ ꓡꓰ ꓐꓯ ꓖꓶ ꓟꓽ ꓓ ꓟ ꓥ꓿ ꓮꓸ ꓓꓲꓽ ꓠꓲꓹ ꓘꓪ ꓫꓵꓻ꓿ ꓖꓳ ꓡꓱ ꓠꓬꓲ ꓪꓴ-ꓢ ꓠꓲ ꓠꓴ ꓢꓪꓸ ꓠꓬꓲ ꓕꓲ ꓫꓵꓽ ꓡꓰ ꓕꓲ ꓫꓵꓽ ꓟꓬ ꓢꓶꓽ ꓡꓰ ꓕꓲ ꓗꓪ ꓚꓰ ꓔꓱꓹ ꓠꓬꓲ ꓡꓰ ꓮꓸ ꓓꓲꓽ ꓡꓳꓸ ꓐꓲ ꓟꓽ ꓥ꓿ ꓠꓬꓲ ꓕꓱ ꓡꓱ ꓚꓰꓼ ꓡꓳꓹ ꓫꓬ ꓐꓯ ꓕꓲ ꓧꓪꓹ ꓚꓳ ꓐꓳ ꓥꓳꓽ ꓜꓲꓽ ꓠ ꓔ ꓟ ꓥ꓿ ꓟꓬ ꓢꓶꓽ ꓟ ꓡꓰ ꓕꓲ ꓠꓸ ꓑꓳ ꓡꓰ ꓗꓪ ꓙꓲ ꓙꓲ ꓐꓰ ꓠꓲ ꓮꓸ ꓖ ꓙꓳ ꓙꓳ ꓪꓴ-ꓢ ꓕꓱ ꓡꓱ ꓓꓽ ꓖꓶ ꓔ ꓟ ꓠꓽ ꓮ ꓟꓬ ꓟꓽ ꓞꓲ ꓓꓵꓽ ꓙ ꓟꓶ ꓓꓴ ꓥꓳ ꓥ꓿ ꓖꓳ ꓡꓱ ꓠꓬꓲ ꓪꓴ-ꓢ ꓝꓮꓲ ꓕꓲ ꓫꓵꓽ ꓠꓬꓲ ꓕꓲ ꓠꓲꓹ ꓟ ꓟ ꓔꓲ ꓡꓰ ꓕꓱ ꓮ ꓟꓬ ꓟꓽ ꓞꓲ ꓣꓳ ꓚꓬ ꓟ ꓠꓬꓲ ꓠꓲꓹ ꓟ ꓐꓱ ꓡꓯ ꓥ꓿ ꓠꓲꓹ ꓟ ꓟ ꓔꓲ ꓡꓰ ꓐꓱ ꓕꓴ ꓣꓳ ꓡꓰ ꓕꓱ ꓠꓲ ꓖꓴ ꓟ ꓥ꓿ ꓥ ꓚꓵ ꓕꓲ ꓢꓴ ꓓ ꓠꓲ ꓖꓴ ꓤ ꓟ ꓔꓯ ꓗ ꓐꓱ ꓕꓴ ꓟ ꓡꓰ ꓕꓱ ꓡꓰ ꓑꓲꓸ ꓙꓳ ꓡꓰ ꓥ ꓟ ꓥ꓿ ꓙꓳ ꓮ ꓘꓶ ꓙꓽ ꓫꓸ ꓔ ꓓꓴ ꓟ ꓔꓯ ꓪ ꓜꓲ ꓕꓱ ꓡꓰ ꓑꓲꓸ ꓙꓳ ꓕꓱ ꓠꓲ ꓖꓴ ꓔꓯ ꓑꓲꓸ ꓙ ꓪꓴꓽ ꓔꓲ ꓡꓰ ꓮ ꓓꓲ ꓪꓽ ꓠꓬꓲ ꓑꓲꓸ ꓙ ꓮ ꓐꓶ ꓪꓴ-ꓢ ꓕꓱ ꓕꓲ ꓣꓳ ꓟ ꓮ ꓟꓬ ꓔꓲ ꓬꓲ ꓓꓲ ꓤ ꓟ ꓮ ꓟꓬ ꓔꓲ ꓬꓲ ꓮꓳ ꓐꓯ ꓬꓰ ꓟ ꓮ ꓟꓬ ꓔꓲ ꓓꓻ ꓟꓲ ꓐꓯ ꓓꓴ ꓟ ꓣꓳ ꓕꓱ ꓡꓱ ꓓꓵꓽ ꓙ ꓓꓴ ꓙꓳ꓿ ꓗꓷ ꓟ ꓐꓶ ꓓꓴ ꓪꓴ-ꓢ ꓬꓲ ꓚꓰꓼ ꓔ ꓟ ꓡꓯꓼ ꓟꓲ ꓕꓱ ꓟ ꓠꓬꓲ ꓮ ꓟꓬ ꓟꓽ ꓞꓲ ꓓꓵꓽ ꓙ ꓟꓶ ꓡꓳ꓿ ꓖꓳ ꓟ ꓑꓶꓸ ꓓꓴ ꓪꓴ-ꓢ ꓬꓲ ꓓꓲꓽ ꓜꓽ ꓬꓲ ꓢꓲ ꓚꓰꓼ ꓔ ꓟ ꓡ ꓞꓳ ꓔꓯ ꓐꓬ ꓡꓰ ꓝꓲ ꓢꓲ ꓔꓯ ꓠꓬ ꓪꓴ-ꓢ ꓠꓬ ꓮ ꓡꓲ ꓥ ꓟꓲ ꓡ ꓥ ꓐꓯ ꓥ꓿ ꓔꓱ ꓗꓪ ꓓꓳ ꓙꓲ ꓕꓳ 20 ꓕꓱ 13 ꓝꓲ ꓗꓪ ꓠꓬ ꓬꓲ-ꓢꓷ-ꓡꓰ ꓐꓯ ꓔ ꓐꓯ ꓠꓬ ꓐꓯ ꓔ ꓟ ꓠꓬ ꓞꓳ ꓤ ꓢꓰꓼ ꓟꓽ ꓓ ꓕꓲ ꓡꓰ ꓐꓯ ꓕꓲ ꓪꓴ-ꓢ ꓔꓯ ꓥ ꓫꓵ ꓬꓲ ꓟꓽ ꓢꓲ ꓔ ꓗꓪ ꓑꓲꓸ ꓟ ꓠꓬ ꓪꓴ-ꓢ ꓥ ꓟꓳ ꓞꓳ ꓤ ꓢꓰꓼ ꓟꓽ ꓓ ꓐꓯ ꓕꓲ ꓗꓪ ꓣꓳ-ꓟ ꓕꓳ 13 ꓕꓱ 9 ꓝꓲ꓾ ꓟ-ꓕꓲ ꓕꓳ 19 ꓕꓱ 8 ꓝꓲ ꓗꓪ ꓥ ꓟꓲ ꓞꓳ ꓤ ꓢꓰꓼ ꓟꓽ ꓓ ꓐꓯ꓿ ꓖꓳ ꓡꓱ ꓠꓬꓲ ꓪꓴ-ꓢ ꓠꓬ ꓮꓽ ꓟ ꓢꓰꓼ ꓠꓬ ꓖꓳ ꓟ ꓔꓯ ꓧꓪ ꓡ ꓥꓳ꓿ ꓬꓲ ꓡ ꓬꓲ ꓗꓴꓸ ꓢꓰꓼ ꓗꓷ ꓠꓬ ꓬꓲ ꓡ ꓬꓲ ꓗꓴꓸ ꓔꓯ ꓟꓲ ꓧꓪ ꓡ ꓐꓯˍ ꓟ ꓔꓯ ꓪꓴ-ꓢ ꓠꓽ ꓮꓸ ꓫꓵ ꓠꓲ ꓜꓽ ꓠꓬꓲ ꓖꓳ ꓟ ꓔꓯ ꓧꓪ ꓡ ꓐꓯˍ꓿ ꓪꓴ-ꓢ ꓬꓲ ꓡ ꓞꓳ ꓪꓴ-ꓢ ꓡꓰ ꓚꓰꓼ ꓔ ꓟ ꓓꓵꓽ ꓙ ꓟꓶˍ ꓟ ꓪꓴ-ꓢ ꓬꓲ ꓬꓰ ꓓꓳ ꓡ ꓟ ꓪꓴ-ꓢ ꓬꓲ ꓡꓯꓼ ꓟꓬꓱ ꓔꓯ ꓮꓽ ꓔꓳ ꓔꓳ ꓒꓲꓼ ꓐꓲ ꓡꓰ ꓝꓲˍ ꓟ ꓠꓬ ꓪꓴ-ꓢ ꓠꓬ ꓮꓸ ꓔꓲꓸ ꓥ ꓟꓲ ꓟꓽ ꓠꓲꓹ ꓒꓴ꓿ ꓟꓳꓸ ꓖꓶ ꓕꓳ ꓶ 21 ꓕꓱ 8 ꓝꓲ ꓗꓪ ꓠꓬ ꓢ ꓖꓪ ꓡꓳꓹ ꓬꓰˍ ꓟ ꓦꓬꓼ ꓠꓬꓲ ꓗꓪ ꓠꓬ ꓖꓳ ꓗꓪ ꓮꓽ ꓟꓬꓹ ꓣꓳ ꓠꓬ ꓛꓬꓼ ꓟꓵꓽ ꓗꓪ ꓖꓼ ꓩ ꓥꓳ ꓐꓯˍ꓿ ꓖꓳ ꓟ ꓠꓯꓸꓼ ꓗꓪ ꓟꓳꓸ ꓖꓶ ꓕꓳ ꓶ 21 ꓕꓱ 8 ꓝꓲ ꓗꓪ ꓠꓬ ꓞꓳ ꓤ ꓢꓰꓼ ꓢꓴ ꓐꓯˍ ꓟ ꓖꓶ ꓕꓲ ꓘꓶꓽ ꓙꓳˍ ꓥ꓿ ꓖꓳ ꓡꓱ ꓠꓬꓲ ꓪꓴ-ꓢ ꓚꓰꓼ ꓔ ꓟ ꓞꓳ ꓤ ꓪꓽ ꓤ ꓮ ꓡꓲ ꓕꓱ ꓔꓯˍ ꓟꓲ ꓢꓰꓼ ꓠꓹ ꓟ ꓣꓳ ꓙꓲꓽ ꓪ ꓟꓽ ꓙꓳˍ ꓐꓷ꓾ ꓣꓳ ꓔꓯ ꓙꓲꓽ ꓪ ꓟꓽ ꓖꓶ ꓔ ꓐꓷ ꓥ꓿ ꓖꓳ ꓡꓱ ꓟꓲ ꓠꓬꓲꓸ ꓟꓲ ꓟꓲ ꓠꓯ ꓗꓪ ꓢꓲꓽ ꓒ ꓟ ꓤ ꓐꓴ ꓢꓰꓼ ꓟ ꓠꓬ ꓬꓲ ꓖꓶ ꓝꓴꓲ ꓪꓴꓽ ꓓꓰ ꓧꓪ ꓠꓲ ꓕꓱ ꓡꓱ ꓢꓰꓼ ꓪꓴꓸ ꓫꓵꓽ ꓖꓶ ꓙꓳ ꓚꓰꓼ ꓐꓷˍ ꓥ꓿ ꓖꓳ ꓡꓱ ꓟꓲ ꓮꓽ ꓔꓳ ꓔꓳ ꓝꓴꓲ ꓟꓽ ꓙꓳ ꓙꓳ ꓖꓼ ꓢꓰꓼ ꓟ ꓠꓽ ꓪꓴ-ꓢ ꓟꓽ ꓠꓲꓹ ꓒꓴ ꓐꓷ ꓐꓯˍ ꓟ ꓔꓯ ꓕꓱ ꓡꓱ ꓡꓳꓸ ꓟꓳˍ ꓥ꓿ ꓖꓳ ꓟ ꓑꓶꓸ ꓓꓴ ꓣꓳ ꓖꓳ ꓓꓱ ꓕꓱ ꓟ ꓠꓬ ꓮ ꓟꓬ ꓟꓽ ꓞꓲ ꓒꓵꓽˍ ꓟ ꓥ ꓟ ꓑꓶꓸ ꓓꓴ ꓣꓳ ꓖꓳ ꓓꓱ ꓕꓱ ꓟ ꓔꓯ ꓜ ꓟꓳ ꓫꓸ ꓒꓵꓽ ꓠꓹ ꓟ ꓮꓽ ꓘꓶꓸ ꓣꓳ ꓚꓰꓼ ꓥ꓿ ꓥ ꓠꓬꓲꓸ ꓟꓲ ꓠꓬ ꓮꓽ ꓠꓱ ꓬꓲ ꓚꓰꓹ ꓪꓴꓸ ꓕꓽ ꓮꓸ ꓓꓯꓽ ꓬꓲ ꓪꓽ ꓔꓯ ꓚꓬꓹ ꓕꓯ ꓠꓽ ꓘꓪ ꓓꓻ ꓐꓱ ꓫꓵꓽ ꓐ ꓪꓽ ꓐꓱ ꓫꓵꓽ ꓠꓽ ꓟꓽ ꓙꓳ ꓐꓷˍ ꓥꓳ꓿ ꓖꓳ ꓡꓱ ꓟꓲ ꓠꓬꓲꓸ ꓟꓲ ꓣꓳ ꓕꓲ ꓜꓲ ꓟ ꓠꓬ ꓡꓲ ꓗꓷ ꓡ ꓢꓲꓽ ꓟꓴˍ ꓟ ꓢꓲꓽ ꓛꓲˍ ꓟ ꓖꓳ ꓐꓲ ꓡ ꓖꓳ ꓕꓲ ꓕꓱ ꓡꓱ ꓗꓷ ꓡꓰ ꓔꓬ ꓥ꓿ ꓕꓱ ꓟ ꓮꓸ ꓫꓵ ꓑꓶꓸ ꓓꓴ ꓜꓽˍ ꓟ ꓓꓳꓽˍ ꓟ ꓑꓶꓸ ꓓꓴ ꓥ ꓐꓷˍ ꓥ꓿ ꓠꓬꓲꓸ ꓟꓲ ꓣꓳ ꓖꓳ ꓓꓱ ꓔꓯ ꓐꓬ ꓡꓰ ꓝꓲ ꓠꓹ ꓟ ꓙꓲꓻ ꓒꓶꓽ ꓬꓽ ꓒꓲ ꓠꓬꓲꓸ ꓟꓲ ꓓꓳꓽ ꓔꓯ ꓥ ꓫꓵꓽ ꓓꓳ ꓙꓬ ꓒꓲꓸ ꓟꓬ ꓛꓲ ꓮ ꓡꓲ ꓟꓽ ꓗꓹ ꓡꓯ꓿ ꓖꓳ ꓡꓱ ꓥ ꓟꓲ ꓠꓴ ꓔꓯ ꓜꓱꓽ ꓡ ꓕꓲ ꓠꓬꓲ ꓠꓬ ꓮ ꓡꓲ ꓖꓶ ꓐꓬ ꓡꓰ ꓓꓴ ꓓꓽ ꓟ ꓗꓷ ꓡꓰ꓿ ꓖꓳ ꓟ ꓑꓶꓸ ꓓꓴ ꓣꓳ ꓠꓬ ꓣꓳ ꓖꓳ ꓓꓱ ꓔꓯ ꓙꓲꓻ ꓒꓶꓽ ꓬꓰ ꓒꓲꓸ ꓬꓰ ꓗꓳ ꓮꓽ ꓘꓶꓸ ꓖꓳ ꓟ ꓔꓯ ꓟꓽ ꓕꓲ ꓪ ꓠꓹ ꓟ ꓮꓽ ꓘꓶꓸ ꓣꓳ ꓚꓬ꓿ ꓮ ꓟꓶ ꓡꓳ ꓒꓱ ꓗꓪ ꓘꓳ-ꓘ-ꓗꓳ-ꓡ ꓓꓳꓽˍ ꓟ ꓔꓯ ꓟꓲ ꓣꓳ ꓡꓯꓼ ꓫꓵ ꓠꓲꓹ ꓠ ꓔ ꓐꓷ꓿ ꓠꓬꓲꓸ ꓟꓲ ꓕꓲ ꓗꓪ ꓡꓽ ꓢꓯꓹ ꓐꓰ ꓚꓬꓹ ꓟꓲ ꓬꓲ ꓜꓶꓻ ꓟ ꓡꓰ ꓫꓵꓸ ꓐꓯˍ ꓟ ꓔꓯ ꓕꓯ ꓡꓽ ꓢꓯꓹ ꓠꓬ ꓮꓽ ꓘꓶꓸ ꓜꓲꓼ ꓫꓵˍ ꓟ 20 ꓘꓳꓼ ꓡꓰ ꓥ ꓙꓳ ꓕꓲ꓿ ꓮ ꓕꓯ ꓬꓹ ꓫꓵꓽ ꓤ ꓧꓪꓽ ꓜꓲꓼ ꓡꓰ ꓙꓳ ꓫꓵꓽ ꓥ꓾ ꓧꓪꓽ ꓡꓰ ꓙꓳ ꓫꓵꓽ꓾ ꓧꓪꓽ ꓡꓰ ꓙꓳ ꓫꓵꓽ꓿ ꓮ ꓕꓯ ꓚꓬꓹ ꓟꓲ ꓟ ꓠꓬ 40 ꓘꓳꓼ ꓟꓶ ꓫꓵˍ ꓣꓳ ꓕꓲ ꓬꓲ ꓜꓶꓻ ꓟ꓿ ꓮ ꓕꓯ ꓚꓬꓹ ꓟꓲ ꓟ ꓫꓵꓽ ꓤ ꓢꓲ ꓢꓲ ꓡꓳ ꓢꓲ ꓢꓲ ꓒꓬꓽ ꓡꓳ ꓒꓬꓽ ꓠꓯ ꓞꓲ ꓫꓵꓽ ꓡ ꓠꓬꓲ ꓜꓽ ꓗꓷ ꓟ ꓟꓽ ꓢꓷ꓿ ꓬꓲ ꓠꓽ ꓮꓽ ꓘꓶꓸ ꓜꓲꓼ ꓫꓬ ꓐꓷˍ꓿ ꓖꓳ ꓡꓱ ꓠꓬꓲ ꓣꓳ ꓕꓲ ꓜꓴꓻ ꓟ ꓖꓶ ꓧꓪꓽ ꓖꓶ ꓜꓽ ꓛꓲˍ ꓥꓳ꓿ ꓖꓳ ꓡꓱˍ ꓟꓲ ꓳ ꓒꓬꓽ ꓟ ꓖꓶ ꓮꓽ ꓘꓶꓸ ꓜꓽ ꓡꓯ꓿ ꓳ ꓒꓬꓽ ꓟ ꓠꓬ ꓣꓳ ꓖꓳ ꓓꓱ ꓐꓱ ꓬꓲꓼ ꓙ ꓓꓴ ꓮꓽ ꓘꓶꓸ ꓙꓳˍ ꓥ꓿ ꓧꓶꓸ ꓕꓯ ꓮꓽ ꓘꓽ ꓒ ꓕꓱ ꓕꓱ ꓐꓯ ꓡ ꓥꓳ ꓠꓴ ꓢꓷꓸ ꓢꓴ ꓕꓲ ꓣꓳ ꓟꓸ ꓒꓳ ꓮꓸ ꓫꓵ ꓛꓲˍ ꓮꓽ ꓚꓵ ꓡꓱ ꓜꓽ ꓙꓵꓻ ꓫꓬꓼ ꓡꓰ ꓥꓳ ꓟ ꓐꓯˍ꓿ ꓬꓲ ꓢꓲ ꓠꓲ ꓬꓲ ꓕꓲ ꓡꓰ ꓒꓳꓹ ꓕꓲ ꓔꓳ ꓑꓳ ꓫꓱ ꓕꓲ ꓜꓽ ꓖꓴˍ ꓪ꓿ ꓠꓬꓲ ꓣꓳ ꓗꓳ ꓡꓳ ꓗꓪ ꓒꓴ ꓤ ꓟ ꓫꓱ ꓫꓱ ꓖꓳ ꓡꓱ ꓗꓷ ꓟ ꓑꓶꓸ ꓓꓴ ꓡꓰ ꓐꓯ ꓚꓵ ꓚꓵ ꓳ ꓒꓬꓽ ꓡꓳ ꓒꓬꓽ ꓤ ꓟ ꓠꓬ ꓣꓳ ꓚꓲ ꓛꓬ ꓖꓳ ꓓꓱ ꓖꓶ ꓙꓲ ꓖꓴ ꓙꓳ ꓟ ꓥ ꓢꓲ ꓣꓳ ꓮ ꓡꓲ ꓐꓯ ꓣꓳ ꓮ ꓡꓲ ꓐꓯ ꓕꓱ ꓣꓳ ꓖꓳ ꓓꓱ ꓙꓲ ꓠꓴ ꓟ ꓠꓯ ꓖꓳ ꓟ ꓟꓲ ꓬꓲꓻ ꓙ ꓓꓴ ꓮꓽ ꓘꓶꓸ ꓙꓳ ꓥ꓿ ꓖꓳ ꓡꓱ ꓠꓬꓲ ꓪꓴ-ꓢ ꓡꓰ ꓚꓰꓼ ꓔ ꓟ ꓣꓳ ꓖꓳ ꓓꓱ ꓔꓯ ꓣꓳ ꓥ ꓟꓲ ꓫꓸ ꓒꓵꓽ ꓠꓹ ꓟ ꓮꓽ ꓘꓶꓸ ꓣꓳ ꓚꓬ ꓐꓷ꓿ ꓣꓳ ꓖꓳ ꓓꓱ ꓠꓬ ꓪꓴ-ꓢ ꓡꓰ ꓚꓰꓼ ꓔ ꓟ ꓡꓯꓼ ꓟꓲꓽ ꓥꓳ꓿ ꓠꓬꓲ ꓘꓶꓻ ꓕꓲ ꓘꓶ ꓣꓳ ꓠꓬ ꓪꓴ-ꓢ ꓟꓲꓽ ꓙꓬ ꓗꓪ ꓒꓵꓽ ꓡꓳ ꓥ꓿ ꓬꓳ-ꓦ ꯊꓳ 3 ꓕꓱ 16 ꓝꓲꓸ ꓗꓪ ꓐꓯ ꓠꓬ ꓮꓽ ꓟ ꓥ ꓟꓲ ꓔꓯ ꓔꓯ ꓙꓽ ꓠꓬ ꓟꓽ ꓟꓶ ꓡꓰ ꓢꓲ ꓕꓲ ꓞꓲꓼ ꓕꓲ ꓑ ꓟ ꓢꓯꓼ ꓟꓬ ꓟꓶ ꓠꓹ ꓟ ꓪꓴ-ꓢ ꓠꓬ ꓬꓲ ꓤ ꓔꓲꓸ ꓖꓶ ꓗꓴ ꓗꓪ ꓛꓲ ꓟꓲ ꓠꓯ ꓞꓳ ꓤ ꓔꓯ ꓠꓲꓹ ꓠꓵ ꓡꓳ꓿ ꓮ ꓟꓲ ꓣꓳ ꓛꓲ ꓐꓯ ꓣꓳ ꓐꓳ ꓠꓲꓹ ꓢꓴ ꓮ ꓡꓲ ꓐꓯ ꓮꓽ ꓟ ꓥ ꓟꓲ ꓞꓳ ꓒꓴ ꓞꓳ ꓠꓯ ꓟꓳꓻ ꓢꓴ ꓵ ꓢꓴ ꓮꓽ ꓟ ꓥ ꓟꓲ ꓬꓲ ꓔꓯ ꓙꓵꓽ ꓠꓹ ꓟ ꓣꓳ ꓐꓹ ꓐ ꓪꓴ-ꓢ ꓠꓬ ꓮꓽ ꓟ ꓖꓶ ꓩꓴ ꓡ ꓐꓯ ꓬꓲ ꓤ ꓔꓲꓸ ꓖꓶ ꓩꓴ ꓡ ꓡꓳ꓿ ꓬꓲ ꓤ ꓔꓲꓸ ꓖꓶ ꓩꓴ ꓡ ꓟ ꓠꓬ ꓪꓴ-ꓢ ꓬꓲ ꓠꓲꓹ ꓟ ꓠꓯꓸꓼ ꓗꓪ ꓫꓵꓽ ꓙꓳ ꓠꓵꓻ ꓠꓲꓹ ꓙꓳ ꓡꓳ ꓐꓯ ꓥ꓿ ꓖꓳ ꓕꓲ ꓠꓬ ꓥꓪ ꓐꓯ ꓗꓷ ꓠꓵꓻ ꓠꓲꓹ ꓙꓳ ꓕꓯ ꓮꓽ ꓙꓵ ꓡꓱꓸꓼ ꓧꓪ ꓡꓰ ꓐꓯ ꓗꓷ ꓟ ꓪꓴꓸ ꓙꓳ꓿ ꓪꓴ-ꓢ ꓠꓬ ꓮꓸ ꓓꓲꓽ ꓪꓴꓽ ꓟ ꓠꓵꓻ ꓠꓲꓹ ꓗꓪ ꓐꓰ ꓟꓲ ꓠꓯ ꓞꓳ ꓤ ꓐꓱ ꓶ ꓬꓲ ꓤ ꓔꓲꓸ ꓣꓳ ꓐꓱ ꓶ ꓖꓶ ꓩꓴ ꓡ ꓡꓳ꓿ ꓮꓸ ꓙꓵ ꓗꓪ ꓐꓴ ꓫꓬꓹ ꓢꓴ ꓕꓲ ꓣꓳ ꓔꓯ ꓚꓬꓴ ꓕꓯ ꓚꓬꓴ ꓧꓶ ꓛꓱ ꓠꓲꓹ ꓢꓯꓼ ꓟꓽ ꓙꓳ ꓢꓴ ꓠꓲ ꓚꓬꓴ ꓐ ꓡ ꓟꓽ ꓓ ꓡꓯ꓿ ꓙꓳ ꓞꓳ ꓑꓸ ꓗ ꓕꓲ ꓟ ꓪꓺꓼ ꓪ ꓐꓴ ꓤ ꓠꓱ ꓕꓲ ꓟ ꓠꓯ ꓮ ꓡꓯ ꓮ ꓠꓴ ꓙꓰ ꓠꓬ ꓮ ꓓꓶꓸ ꓮ ꓠꓴ ꓙꓰ ꓠꓬ ꓐꓯ ꓕꓯ ꓪꓴꓸ ꓟ ꓚꓬꓴ ꓙ ꓐ ꓡ ꓟꓽ ꓐ ꓡ ꓟ ꓙꓱ ꓗꓪ ꓟ ꓪꓽ ꓠꓬꓲ ꓕꓲ ꓟ ꓬꓲ ꓐꓶꓹ ꓟꓽ ꓕꓱ ꓟ ꓢꓲ ꓟꓽ ꓞꓲ ꓪꓽ ꓠꓬꓲ ꓕꓲ ꓣꓳ ꓙꓰ ꓠꓽ ꓔ ꓟꓽ ꓥ꓿ ꓖꓳ ꓐꓯ ꓚꓬꓴ ꓠꓹ ꓟ ꓐꓱ ꓶ ꓥ ꓠꓬ ꓮꓸ ꓙꓵ ꓢ ꓗꓴꓸ ꓓꓳ ꓫꓵꓽ ꓡ ꓞꓳ ꓙꓰ ꓢꓲ ꓚꓬꓴ ꓠꓽ ꓔ꓿ ꓖꓳ ꓟ ꓪꓴꓸ ꓙꓳ ꓟꓲ ꓠꓯ ꓡ ꓞꓳ ꓠꓬ ꓢꓯꓼ ꓐꓽ ꓟ ꓡ ꓞꓳ ꓫꓵꓻ ꓞꓹ ꓟ ꓡ ꓞꓳ ꓥꓳ ꓡꓳꓸ ꓓꓴ ꓟꓽ ꓙꓳ ꓟ ꓡ ꓞꓳ ꓢꓯꓼ ꓐꓽ ꓔꓬ ꓟ ꓡ ꓞꓳ ꓔꓯ ꓝꓴꓲ ꓟꓽ ꓙꓳ ꓟ ꓪꓴ-ꓢ ꓬꓲ ꓤ ꓔꓲ ꓠꓬ ꓟꓲ ꓠꓯ ꓗꓪ ꓣꓳ ꓐꓱ ꓶ ꓝꓲ ꓩꓴ ꓡ ꓟ ꓥꓳ꓿ ꓣꓳ-ꓟ ꓕꓳ 5 ꓕꓱ 8 ꓝꓲ ꓗꓪ ꓠꓬ ꓪꓴ-ꓢ ꓠꓬꓲ ꓣꓳ ꓔꓯ ꓮ ꓟꓬ ꓠꓲꓹ ꓠꓵ ꓟ ꓠꓬ ꓬꓲ ꓤ ꓔꓲ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓪ ꓐꓰ ꓟꓳꓸ ꓖꓶ ꓡꓳ ꓕꓱ ꓡꓱ ꓐꓯ꓿ ꓖꓳ ꓡꓱ ꓠꓬꓲ ꓣꓳ ꓠꓬ ꓒꓵꓽ ꓟ ꓒꓬꓱꓼ ꓡ ꓟ ꓠꓬ ꓕꓱ ꓟ ꓑꓶꓸ ꓓꓴ ꓥꓳ꓿ ꓡ ꓞꓳ ꓕꓲ ꓣꓳ ꓮ ꓟꓬ ꓢꓯꓼ ꓟꓬ ꓟ ꓒꓵꓽ ꓠꓴ ꓐꓯ ꓗꓴꓷ꓿ ꓟꓰ-ꓣꓲ-ꓓ ꓠꓴ ꓮ ꓟꓬ ꓒꓵꓽ꓿ ꓮꓽ ꓛꓬꓹ ꓣꓱꓽ ꓛꓲ ꓡ ꓮ ꓟꓬ ꓒꓵꓽ꓿ ꓮꓽ ꓘꓶꓸ ꓒꓵꓽ ꓡꓳ꓿ ꓒꓵꓽˍ ꓡꓳ ꓥ꓿ ꓡ ꓞꓳ ꓢꓯꓼ ꓟꓬ ꓠꓽ ꓕꓲ ꓟꓬ ꓔꓯ ꓒꓵꓽˍ ꓐꓯ ꓐꓯ ꓟꓽ ꓠ ꓮꓽ ꓠꓱ ꓦꓬꓼ ꓠꓬ ꓚꓳ ꓑꓸ ꓪꓴꓽˍ ꓟ ꓠꓬ ꓬꓲ ꓪꓽ ꓬꓲ ꓒꓵꓽ ꓝꓲˍ ꓪ꓿ ꓖꓳ ꓡꓱˍ ꓟꓲ ꓚꓵ ꓚꓵ ꓪꓴ-ꓢ ꓣꓱꓽ ꓛꓰ ꓔꓯ ꓘꓳ ꓣꓴ ꓟꓶ ꓢꓴ ꓣꓳ ꓕꓲ ꓣꓳ ꓡꓰ ꓕꓲ ꓣꓳ ꓠꓯꓸꓼ ꓗꓪ ꓐꓯ ꓑꓲ ꓡ ꓕꓯ ꓞꓳ ꓤ ꓕꓱ ꓟ ꓠꓬ ꓮ ꓟꓬ ꓒꓵꓽˍ ꓟ ꓠꓬ ꓮ ꓟꓸ ꓟꓲ ꓓꓵꓽ ꓙꓽ ꓞꓷꓹ ꓟꓽ ꓐ ꓡ꓿ ꓖꓳ ꓡꓱ ꓠꓬ ꓪꓴ-ꓢ ꓬꓲ ꓤ ꓔꓲ ꓬꓲ ꓒꓵꓽ ꓟ ꓡꓰ ꓗꓷ ꓐꓯ ꓐ ꓡ ꓐꓯ ꓟꓽ ꓐ ꓡꓳ꓿ ꓪꓴ-ꓢ ꓬꓲ ꓤ ꓔꓲ ꓖꓶ ꓩꓴ ꓡ ꓬꓲ ꓒꓵꓽ ꓠꓽ ꓪ ꓜꓲ ꓐꓯ ꓡꓰ ꓐꓯ ꓟꓽ ꓐ ꓡ ꓪ꓿ ꓚꓵ ꓚꓵ ꓐꓯ ꓠꓬ ꓬꓰ-ꓢꓴ ꓔꓯ ꓠꓬ ꓢ ꓞꓲ ꓒꓯꓼ ꓗꓪ ꓐꓰ ꓪꓴꓽ ꓤ ꓗꓷ ꓐꓯˍ ꓟꓲ ꓕꓱ ꓟ ꓡ ꓞꓳ ꓤ ꓟꓽ ꓒꓵꓽ ꓠꓬꓲ ꓕꓱ ꓡꓱ ꓬꓰ ꓗꓷ ꓫꓵꓽ ꓥꓳ꓿ ꓖꓳ ꓡꓱˍ ꓟꓲ ꓪꓴ-ꓢ ꓬꓲ ꓤ ꓔꓲ ꓕꓱ ꓟ ꓮ ꓟꓬ ꓒꓵꓽˍ ꓐꓯˍ ꓟ ꓠꓽ ꓞꓳ ꓤ ꓟꓲ ꓠꓯ ꓡ ꓞꓳ ꓮ ꓟꓸ ꓟꓲ ꓐꓯ ꓟꓽ ꓐ ꓡ꓿ ꓢꓷꓸ ꓐ ꓡ ꓟ ꓙꓽ ꓜꓲꓼ ꓐ ꓡ ꓟ ꓠꓬ ꓪꓴ-ꓢ ꓬꓲ ꓕꓲ ꓣꓳˍ ꓡꓰ ꓥꓳ ꓐꓯˍ ꓟ ꓕꓽ ꓟꓲ ꓡꓰ ꓝꓲ꓿ ꓖꓳ ꓡꓱ ꓠꓬꓲ ꓕꓲ ꓘꓳ ꓡꓱ ꓕꓳ ꓕꓳ ꓶ 6 ꓕꓱ 20 ꓝꓲꓸ ꓗꓪ ꓠꓬ ꓡꓰ ꓐꓯˍ ꓣꓳ ꓔꓯ ꓠꓬ ꓒꓵꓽ ꓡꓰ ꓪꓴꓽ ꓔ ꓡꓳ꓿ ꓖꓳ ꓡꓱ ꓠꓬꓲ ꓠꓴ ꓪꓽ ꓖꓳ ꓓꓱ ꓗꓪ ꓐꓰ ꓪꓴ-ꓢ ꓟꓬꓱ ꓓꓳꓽ ꓓꓳ ꓡ ꓝꓲ ꓕꓱ ꓡꓱ ꓐꓯˍ꓿ ꓢꓴ ꓥꓳꓽ ꓗꓪ ꓠꓬ ꓮꓽ ꓘꓶꓸ ꓒꓵꓽˍ ꓟ ꓬꓲ ꓒꓵꓽ ꓗꓪ ꓐꓰ ꓪꓴꓽ ꓔ ꓥ ꓐꓯˍ꓿ ꓣꓳ ꓥꓳꓽ ꓗꓪ ꓖꓶ ꓒꓵꓽ ꓫꓵꓽ ꓔꓯ ꓐꓯ ꓠꓬ ꓥꓳ ꓥ꓿ ꓖꓳ ꓡꓱ ꓠꓬꓲ ꓣꓳ ꓖꓳ ꓓꓱ ꓠꓬ ꓒꓵꓽ ꓒꓵꓽ ꓡꓰ ꓞꓳ ꓙꓳ ꓠ ꓔ꓿ ꓕꓲ ꓒꓲ-ꓕꓲ ꓕꓳ ꓶ 1 ꓕꓱ 18 ꓐꓰ 19 ꓝꓲꓸ ꓗꓪ ꓠꓬ ꓪꓴ-ꓢ ꓬꓲ ꓤ ꓔꓲ ꓠꓴ ꓪꓽ ꓐꓱ ꓶ ꓫꓴ ꓣꓴˍ ꓟ ꓟꓲꓽ ꓬꓰ ꓓꓳ ꓡꓰꓳ꓿ ꓒꓴ ꓖꓶ ꓟꓽ ꓥ꓾ ꓫꓵꓻ ꓖꓶ ꓟꓽ ꓥ꓿ ꓪꓴ-ꓢ ꓬꓲ ꓤ ꓔꓲ ꓮꓽ ꓘꓶꓸ ꓒꓵꓽˍ ꓟ ꓫꓵꓽ ꓗꓪ ꓐꓰ ꓣꓳ ꓔꓯ ꓡꓰ ꓐꓯ ꓪꓴꓻ ꓗꓷꓳ ꓕꓱ ꓡꓱ ꓐꓯ꓿ ꓖꓳ ꓟ ꓑꓶꓸ ꓓꓴ ꓣꓳ ꓠꓬ ꓒꓵꓽˍ ꓟ ꓒꓬꓱꓼ ꓡ ꓟ ꓣꓳ ꓔꓱꓹ ꓪ ꓜꓲ ꓢꓷꓸ ꓡꓰ ꓫꓵꓽ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓬꓲ-ꓩꓴ-ꓢꓴ ꓔꓴ 2 ꓕꓱ 8 ꓝꓲꓸ ꓐꓰ 9 ꓝꓲꓸ ꓗꓪ ꓡꓰ ꓐꓯ ꓣꓱꓽ ꓛꓰˍ ꓐꓰ ꓙꓲ ꓠꓲꓹ ꓑꓶꓸ ꓓꓴ ꓢꓯꓼ ꓟꓬ ꓝꓸ ꓟꓶˍ ꓡꓳ ꓕꓱ ꓡꓱ ꓐꓯ꓿ ꓪꓴ-ꓢ ꓠꓽ ꓞꓳ ꓤ ꓔꓯ ꓠꓲꓹ ꓠꓵˍ꓿ ꓖꓳ ꓟ ꓑꓶꓸ ꓓꓴ ꓞꓳ ꓤ ꓠꓬ ꓐꓶꓻ ꓚꓱꓹ ꓟꓽ ꓙꓳ ꓟ ꓑꓶꓸ ꓓꓴ ꓥ ꓝꓲˍ ꓐꓯ ꓢꓲ ꓪꓴ-ꓢ ꓕꓲ ꓒꓳꓹ ꓗꓪ ꓐꓰ ꓣꓳ ꓔꓯ ꓡꓯꓼ ꓙꓱ ꓡꓳ ꓟꓲꓽ ꓕꓲ ꓟ ꓟꓽ ꓥ꓾ ꓣꓳ ꓕꓲ ꓟ ꓢꓲ ꓥ꓿ ꓣꓳ ꓟꓶ ꓒꓵꓽˍ ꓠꓬꓲ ꓟꓽ ꓥ꓿ ꓖꓳ ꓡꓱ ꓠꓬꓲ ꓣꓳ ꓠꓬ ꓙꓵꓻ ꓠꓲꓹ ꓗꓪ ꓐꓰ ꓬꓲ ꓣꓱꓽ ꓛꓰ ꓟ ꓔꓯ ꓫꓸ ꓟꓳ ꓠꓲꓹ ꓗꓪ ꓐꓰ ꓘꓳ ꓣꓴ ꓢꓲ ꓬꓲ ꓐꓬꓱꓽ ꓢꓯꓸ ꓔꓬ ꓟ ꓕꓯ ꓟ ꓠꓬ ꓮꓽ ꓙꓵ ꓓꓯ ꓢꓲ ꓒꓵꓽˍ ꓟ ꓥꓳ ꓐꓰ ꓕꓽ ꓟꓲ ꓡꓰ ꓝꓲ ꓡꓯ ꓥ꓿ ꓖꓳ ꓟ ꓑꓶꓸ ꓓꓴ ꓪꓴ-ꓢ ꓬꓲ ꓤ ꓔꓲ ꓣꓳ ꓐꓱ ꓶ ꓖꓶ ꓩꓴ ꓡ ꓕꓯ ꓠꓬ ꓣꓳ ꓠꓬ ꓮ ꓟꓬ ꓟꓽ ꓞꓲ ꓒꓵꓽˍ ꓟ ꓡ ꓞꓳ ꓒꓬꓱꓼ ꓡ ꓡꓳ꓿ ꓢ ꓘꓶꓻ ꓕꓲ ꓘꓶ ꓪꓴ-ꓢ ꓠꓯꓸꓼ ꓗꓪ ꓣꓳ ꓠꓬ ꓒꓵꓽˍ ꓟ ꓥ ꓟ ꓢ ꓘꓶꓻ ꓕꓲ ꓘꓶ ꓗꓪ ꓠꓬ ꓣꓳ ꓠꓬ ꓒꓵꓽˍ ꓠꓬ ꓦꓲ ꓫꓬꓹ ꓖꓶ ꓔꓬ ꓡꓳ꓿ ꓕꓲ ꓔꓯ ꓥꓳ ꓕꓲ ꓟ ꓐꓯ ꓡꓯ ꓠꓬꓲꓸ ꓟꓲ ꓣꓳ ꓟꓵꓽ ꓗꓪ ꓪ ꓔꓲ ꓙꓳˍ ꓟ ꓥ꓾ ꓣꓳ ꓟꓵꓽ ꓗꓪ ꓪ ꓔꓲ ꓙꓳˍ꓿ ꓣꓳ ꓟꓵꓽ ꓗꓪ ꓪ ꓔꓲ ꓙꓳˍ ꓕꓯ ꓠꓬ ꓪ ꓔꓲ ꓦꓲ ꓟ ꓮꓽ ꓟ ꓫꓬꓹ ꓑ ꓫꓬꓼ ꓐꓴ ꓫꓬꓹ ꓥꓳ ꓡꓯ꓾ ꓥ ꓢꓲꓽ ꓒ ꓐꓴ ꓫꓬꓹ ꓥꓳ ꓡꓯ꓾ ꓪ ꓔꓲ ꓔꓬ ꓠꓹ ꓟ ꓟꓽ ꓫꓬꓹ ꓓꓳ ꓟꓽ ꓢ ꓢꓴ ꓕꓯꓽ ꓢꓲ ꓐꓲ ꓠ꓾ ꓢꓴ ꓕꓯꓽ ꓢꓲ ꓳꓸ ꓠꓬꓲ ꓠ꓾ ꓪ ꓔꓲ ꓦꓲ ꓐꓯ ꓕꓯ ꓮꓸ ꓓꓲꓽ ꓪꓽ ꓠꓬꓲ ꓠ ꓫꓬꓹ ꓥꓳ ꓡꓯ꓿ ꓪ ꓔꓲ ꓒ ꓟ ꓠꓲ ꓑ ꓫꓬꓼ ꓐꓴ ꓕꓱ ꓥ ꓒꓴ ꓕꓲ ꓟ ꓐꓶ ꓢꓲ ꓫꓬꓹ ꓐꓯ ꓟꓸ ꓐꓯ ꓟ ꓬꓲ ꓠꓬ ꓔꓬ ꓠꓹ ꓟ ꓕꓲ ꓟ ꓓꓰ ꓥꓳ꓿ ꓬꓲ ꓒꓴ ꓓꓳ ꓟꓽ ꓛꓵ ꓫꓵ ꓓꓳ ꓟꓽ ꓛꓵ ꓑ ꓫꓬꓼ ꓐꓴ ꓬꓲ ꓔꓯ ꓠꓱ ꓠꓲ ꓢꓲ ꓥꓪ ꓠꓴꓽ ꓪ ꓔꓲ ꓐꓱ ꓶ ꓐꓯ ꓢꓲ ꓕꓱ ꓡꓱ ꓦꓲ ꓫꓬꓹ ꓟ ꓥꓳ ꓥ꓿ ꓠꓬꓲ ꓟꓲ ꓟꓲ ꓠꓯ ꓗꓪ ꓚꓲꓸ ꓚ ꓠꓬꓲ ꓕꓯ ꓟꓲ ꓠꓯ ꓗꓪ ꓪ ꓔꓲ ꓠꓬ 43 ꓣꓳ ꓪ ꓙꓳ ꓐꓷ꓾ 43 ꓗꓴꓷꓼ ꓡꓰ ꓠꓴ ꓪꓽ ꓕꓱ ꓟ ꓔꓯ ꓐꓯ ꓟꓸ ꓖꓴ ꓠꓲ ꓪ ꓔꓲ ꓙꓳ ꓟ ꓠꓬ 43 ꓗꓴꓷꓼ ꓡꓰ ꓥ ꓐꓷ ꓥ꓿ ꓣꓳ ꓮ-ꓫꓬ ꓟꓵꓽ ꓗꓪ ꓪ ꓔꓲ 13 ꓗꓴꓷꓼ ꓙꓳ꓾ ꓬꓳ-ꓣꓳ ꓟꓵꓽ ꓗꓪ ꓠꓬ 12 ꓗꓴꓷꓼ ꓙꓳ ꓥ꓿ ꓮ-ꓟꓰ-ꓣꓲ-ꓗ ꓖꓳ ꓟꓶꓸ ꓔꓯ ꓛꓳꓽ ꓠꓬ ꓗꓳ ꓗꓴꓷꓼ ꓙꓳ ꓥ꓿ ꓬꓲ-ꓗꓳ-ꓡꓳ ꓟꓵꓽ ꓠꓬ ꓛꓳ ꓗꓴꓷꓼ ꓙꓳ ꓥ꓿ ꓮ-ꓩꓵ-ꓣꓲ-ꓗ ꓟꓵꓽ ꓗꓪ ꓪ ꓔꓲ ꓙꓳ ꓟ ꓠꓬ ꓢ ꓗꓴꓷꓼ ꓕꓱ ꓡꓱ ꓙꓳ ꓥ꓿ ꓖꓳ ꓡꓱ ꓠꓬꓲ ꓪ ꓔꓲ ꓔꓯ ꓠꓬ ꓑ ꓫꓬꓼ ꓐꓴ ꓒꓵꓽ ꓢꓲ ꓬꓲ ꓐꓱ ꓶ ꓮ ꓟꓬ ꓟꓽ ꓞꓲ ꓙꓵꓹ ꓫꓵꓽ ꓕꓱ ꓡꓱ ꓫꓵꓽ ꓦꓲ ꓙꓬ ꓖꓶ ꓔ ꓥꓳ꓿ ꓖꓳ ꓡꓱ ꓥ ꓟꓲ ꓣꓳ ꓠꓬ ꓒꓴ ꓖꓶ ꓓꓳ ꓟꓽ ꓛꓵ꓾ ꓫꓵꓻ ꓖꓶ ꓓꓳ ꓟꓽ ꓛꓵ꓾ ꓢꓯꓼ ꓖꓶ ꓓꓳ ꓟꓽ ꓛꓵ꓾ ꓟꓳꓼ ꓡꓳ ꓜꓽ ꓞꓽ ꓪꓴꓽ ꓖꓶ ꓜꓽ ꓟꓽ ꓛꓵ꓾ ꓧꓳꓺ ꓝꓲ ꓖꓶ ꓣꓱꓽ ꓟꓽ ꓛꓵ꓾ ꓡꓯꓹ ꓒꓲꓼ ꓖꓶ ꓣꓱꓽ ꓟꓽ ꓛꓵ꓾ ꓣꓳ ꓐꓱ ꓶ ꓮ ꓟꓬ ꓟꓽ ꓞꓲ ꓙꓵꓽˍ ꓟ ꓦꓲ ꓠꓬ ꓣꓳ ꓐꓹ ꓐ ꓪꓴ-ꓢ ꓟꓵꓽ ꓗꓪ ꓢꓲ ꓒꓽ ꓟꓵꓽ ꓗꓪ ꓣꓳ ꓐꓱ ꓶ ꓦꓲ ꓫꓬꓹ ꓖꓶ ꓔ ꓡꓳ ꓐꓯˍ ꓥ꓿ ꓣꓳ ꓔꓱ ꓗꓪ ꓵ ꓠꓹ ꓟ ꓐꓱ ꓶ ꓠꓬ ꓬꓳ-ꓦ ꯊꓳ ꓶ 14 ꓕꓱ 1 ꓝꓲꓸ ꓗꓪ ꓐꓰ 4 ꓝꓲꓸ ꓗꓪ ꓕꓱ ꓡꓱ ꓐꓯˍ꓾ ꓠꓴ ꓪꓽ ꓠꓲꓹ ꓟ ꓕꓽ ꓫꓬꓹ꓾ ꓪꓴ-ꓢ ꓔꓯ ꓙꓵꓻ꓾ ꓥꓪ ꓔꓯˍ ꓟꓲ ꓙꓵꓻ꓿ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓡꓳ꓿ ꓔꓬ ꓖꓴ ꓟꓽ ꓙꓳˍ ꓕꓯ ꓠꓽ ꓠꓴ ꓪꓽ ꓔꓯ ꓧꓶꓸ ꓕꓯˍ ꓡꓰ ꓥꓪ ꓐꓯ ꓖꓶˍ ꓡꓳ ꓫꓵꓽ ꓥ ꓡꓳ꓿ ꓮ ꓡꓲꓳ ꓐꓯ ꓠꓬ ꓥꓪ ꓠꓽ ꓠꓴ ꓪꓽ ꓐꓱ ꓶ ꓔꓬ ꓖꓴ ꓙꓽ ꓖꓶˍ ꓐꓰ ꓙꓲˍ ꓟ ꓥ ꓡꓳ꓿ ꓥꓪ ꓙꓰ ꓢꓲ ꓠꓴ ꓪꓽ ꓐꓱ ꓶ ꓔꓬ ꓖꓴ ꓙꓽ ꓖꓶ ꓓꓳ ꓡꓰˍ ꓠꓬ ꓥꓪ ꓝꓮꓲ ꓕꓲ ꓧꓪ ꓡ ꓢꓲ ꓠꓴ ꓪꓽ ꓔꓯ ꓧꓳꓽ ꓙꓰ ꓢꓲ ꓠꓬꓲ ꓥꓪ ꓮ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓟꓶˍ ꓥꓳ꓿ ꓥꓪ ꓔꓬ ꓖꓴ ꓗꓪ ꓛꓲ ꓟ ꓙ ꓖꓴ ꓠꓴ ꓪꓽ ꓢꓷꓸˍ ꓡꓳ ꓐꓯˍ ꓡꓳ꓿ ꓢꓲ ꓒꓽ ꓬꓰ-ꓢꓴ ꓬꓲ ꓟꓴꓽ ꓗꓪ ꓓꓯ ꓙꓰˍ ꓟ ꓠꓬ ꓠꓬꓲꓽ ꓫꓵꓽ ꓥꓳ꓿ ꓕꓲ ꓠꓬ ꓝꓴꓲ ꓞꓲꓽ ꓫꓬꓻ ꓡꓰˍ ꓟ ꓟꓲꓽ ꓬꓰ ꓓꓳ ꓡꓰˍ ꓡꓳ ꓐꓰ ꓦꓲ-ꓐꓬꓱ ꓕꓳ ꓶ 1 ꓕꓱ 3 ꓝꓲꓸ ꓗꓪ ꓐꓳ ꓔ꓿ ꓠꓬꓲꓽ ꓑꓶꓸ ꓕꓲ ꓑꓶꓸ ꓟ ꓠꓬ ꓣꓳ ꓐꓱ ꓶ ꓔꓬ ꓖꓴ ꓙꓽ ꓖꓶ ꓠꓹ ꓟ ꓙꓲˍ ꓡꓳ ꓕꓱ ꓡꓱ ꓐꓯˍ ꓥ꓿ ꓖꓳ ꓡꓱ ꓠꓬꓲ ꓟꓲ ꓠꓯ ꓗꓪ ꓠꓯ ꓕꓶˍ ꓟ ꓦꓲ ꓟꓽ ꓥ ꓥ꓿ ꓮꓽ ꓟ ꓡꓰ ꓣꓱꓽ ꓤ ꓡꓰ ꓥꓳ꓾ ꓮꓽ ꓟ ꓡꓰ ꓣꓱꓽ ꓤ ꓡꓰ ꓥꓳ꓿ ꓮꓽ ꓘꓶꓸ ꓐꓲꓽˍ ꓟ ꓦꓲ ꓫꓬꓹ ꓓꓳˍ ꓟꓲ ꓙꓲˍ ꓥꓳ ꓥ꓿ ꓮꓽ ꓘꓶꓸ ꓟꓽ ꓐꓲꓽˍ ꓟ ꓮꓽ ꓘꓶꓸ ꓟꓽ ꓜꓳꓽˍ ꓟ ꓦꓲ ꓫꓬꓹ ꓟꓲ ꓟꓽ ꓛꓲ꓿ ꓣꓳ ꓐꓱ ꓶ ꓕꓲ ꓞꓲꓼ ꓕꓲ ꓒ ꓕꓶˍ ꓟ ꓠꓽ ꓟꓴꓽ ꓗꓪ ꓕꓯꓽ ꓢꓲ ꓗꓪ ꓥꓳ꓿ ꓖꓳ ꓡꓱ ꓠꓬꓲ ꓢꓲ ꓒꓽ ꓬꓰ-ꓢꓴ ꓡꓰ ꓐꓯ ꓠꓬꓲ ꓠꓴ ꓪꓽ ꓠꓲꓹ ꓟ ꓕꓽ ꓫꓬ ꓥ꓿ ꓐꓹ ꓐ ꓦꓲ ꓗꓪ ꓔꓬ ꓖꓴˍ ꓟꓬꓹ ꓙꓳˍ ꓡꓳ꓿ ꓥꓪ ꓠꓬꓲ ꓠꓴ ꓪꓽ ꓐꓱ ꓶ ꓙꓽ ꓖꓶ ꓠꓹ ꓟ ꓙꓰˍ ꓡꓳ꓿ ꓙꓽ ꓖꓶ ꓓꓳ ꓡꓰ ꓠꓬꓲ ꓥꓪ ꓠꓴ ꓪꓽ ꓔꓯ ꓝꓮꓲ ꓕꓲ ꓧꓪ ꓡ ꓢꓲ ꓥꓪ ꓡꓰ ꓗꓪ ꓔꓲ ꓠꓬꓲ ꓠꓴ ꓪꓽ ꓔꓯˍ ꓟꓲ ꓖꓳ ꓗꓪ ꓔꓬ ꓝꓲˍ ꓥꓳ ꓕꓱ ꓡꓱ ꓐꓯˍ꓿ ꓗꓴꓷ ꓬꓲꓼ ꓤ ꓠꓬꓲ ꓤ ꓐꓴ ꓠꓬꓲꓸ ꓟꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬꓲ ꓣꓳ ꓐꓱ ꓶ ꓮ ꓟꓬ ꓟꓽ ꓞꓲ ꓙꓲꓻ ꓫꓵꓽ ꓪꓴ-ꓢ ꓡꓰ ꓙꓽ ꓖꓶ ꓔ꓿ ꓮ ꓟꓶ ꓧꓶꓽ ꓟꓵꓽ ꓗꓪ ꓚꓳꓸ ꓗꓴꓷꓼ ꓗꓪ ꓑ ꓫꓬꓼ ꓟ ꓤ ꓐꓴ ꓦꓲ ꓟꓽ ꓙꓳ ꓦꓲ ꓟꓽ ꓙꓲ꓿ ꓖꓳ ꓟ ꓑꓳꓸ ꓓꓴ ꓠꓴ ꓟꓲꓽ ꓕꓲ ꓡꓳ ꓡꓳ ꓗꓪ ꓟꓲ ꓠꓯ ꓗꓪ ꓟ ꓢꓲꓽ ꓒ ꓓꓽ ꓟ ꓠꓲ ꓬꓲ ꓟꓬ ꓡꓰ ꓐꓯ ꓔꓯ ꓫꓱꓸ ꓠꓴꓽ ꓞꓱꓸ ꓐꓯˍ ꓥ꓿ ꓑ ꓫꓬꓼ ꓐꓴ ꓔꓬ ꓖꓴ ꓫꓱꓸ ꓠꓴꓽ ꓞꓱꓸ ꓕꓱ ꓟ ꓠꓯ ꓕꓲ ꓟꓵꓽ ꓡꓰ ꓕꓲ ꓟꓵꓽ ꓗꓪ ꓠꓬ ꓟꓴꓽ ꓗꓪ ꓠꓲꓹ ꓛꓵ ꓐꓰ ꓠꓲ ꓑ ꓫꓬꓼ ꓐꓴ ꓦꓲ ꓫꓬꓹ ꓖꓶ ꓔ ꓟ ꓮꓸ ꓟꓬꓸ ꓟꓽ ꓞꓲ ꓐꓯ ꓖꓴ ꓟꓽ ꓓ꓿ ꓠꓴ ꓟꓲꓽ ꓕꓲ ꓡꓳ ꓡꓳ ꓞꓳ ꓤ ꓟ ꓥꓪꓽ ꓣꓳ ꓙꓳ ꓠꓬ ꓥꓪꓽ ꓣꓳ ꓙꓳ ꓫꓵꓽ ꓬꓲ ꓗꓪ ꓓꓽ ꓟ ꓖꓶˍ ꓐꓷ꓿ ꓠꓬꓲ ꓛꓬ ꓙꓳ ꓟ ꓠꓬꓲ ꓛꓬ ꓟ ꓬꓲ ꓗꓪ ꓟ ꓖꓶ ꓙꓳˍ ꓐꓷ ꓕꓲ ꓕꓲ ꓟꓵꓽ ꓗꓪ ꓟꓽ ꓠꓽ ꓠꓽ ꓟꓽ ꓠꓽ ꓠꓬ ꓗꓳꓹ ꓫꓬ ꓟꓵꓽ ꓗꓪ ꓐꓰ ꓕꓲ ꓚ ꓕꓲ ꓚ ꓕꓲ ꓚ ꓙꓳ ꓐꓷ ꓙꓳ ꓡꓳ ꓘꓳ ꓗꓪ ꓛꓲ ꓪꓽ ꓐꓱ ꓢꓲ ꓠꓴꓽ ꓞꓱ ꓕꓲ ꓟ ꓢꓲ ꓒꓽ ꓟ ꓡꓰ ꓕꓱ ꓫꓬꓹ ꓖꓶ ꓔ ꓢ ꓢ ꓑ ꓫꓬꓼ ꓟ ꓠꓽ ꓢ ꓢ ꓒꓴ ꓡꓲ ꓓꓳ ꓟꓽ ꓛꓲ ꓫꓵꓻ ꓡꓲ ꓓꓳ ꓟꓽ ꓛꓲ ꓘꓳ ꓓꓳ ꓓꓽ ꓘꓳ ꓤ ꓬꓲ ꓔ ꓓꓰ ꓖ ꓕꓱ ꓡꓱ ꓐꓰ ꓧꓶꓽ ꓒ ꓗꓪ ꓟ ꓢꓲꓽ ꓒ ꓓꓽ ꓟ ꓕꓱ ꓡꓱ ꓙꓽ ꓖꓶ ꓔ ꓐꓷ꓿ ꓑ ꓫꓬꓼ ꓔꓯ ꓠꓲꓹ ꓠꓵ ꓟ ꓑꓶꓸ ꓓꓴ ꓥꓳ ꓥ ꓕꓱ ꓡꓱ ꓬꓰ ꓥ꓿ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓥ ꓟꓲ ꓣꓳ ꓐꓱ ꓶ ꓮ ꓟꓬ ꓟꓽ ꓞꓲ ꓙꓲˍ ꓟ ꓦꓲ ꓣꓳ ꓐꓱ ꓶ ꓙꓽ ꓖꓶ ꓠꓹ ꓟ ꓐꓱ ꓶ ꓙꓰ ꓔꓬꓳ꓿ ꓠꓴ ꓢꓪꓸ ꓠꓬꓲ ꓟꓽ ꓢꓲ ꓒꓽ ꓬꓰ-ꓢꓴ ꓓꓯ ꓙꓰ ꓗꓸ ꓠꓬ ꓮ ꓟꓬ ꓘꓳꓼ ꓙꓳˍ ꓪ꓿ 2000 ꓘꓳꓼ ꓟꓽ ꓞꓲ ꓙꓳ꓾ 2025 ꓘꓳꓼ ꓟꓽ ꓟꓶ ꓫꓬꓸ ꓪꓯ 2025 ꓘꓳꓼ ꓙꓳ꓿ ꓦ ꓐ ꓗꓳꓹ ꓐꓳ ꓗꓳꓹ ꓐꓳ ꓙꓰ ꓣꓳ ꓓꓯ ꓠꓬ ꓟ ꓡꓰ ꓥꓳ꓿ ꓕꓲ ꓟꓬ ꓞꓲ ꓘꓳꓼ ꓟ ꓠꓯꓸꓼ ꓗꓪ ꓢꓲ ꓒꓽ ꓬꓰ-ꓢꓴ ꓠꓬ ꓟꓴꓽ ꓗꓪ ꓓꓯ ꓙꓰ ꓣꓳ ꓐꓱ ꓮ ꓟꓬ ꓟꓽ ꓞꓲ ꓙꓲˍ ꓟ ꓦꓲ ꓥ꓾ ꓣꓳ ꓐꓱ ꓮ ꓟꓬ ꓟꓽ ꓞꓲ ꓜꓳꓽˍ ꓟ ꓦꓲ ꓙꓽ ꓖꓶ ꓔ ꓟ ꓠꓽ ꓠꓲꓹ ꓘꓪ ꓫꓵˍ ꓟ ꓕꓱ ꓡꓰ ꓥꓳ ꓥ꓿ ꓣꓳ ꓠꓬꓲꓸ ꓟꓲ ꓟꓲ ꓠꓯ ꓗꓪ ꓔꓬ ꓕꓯ ꓮ ꓟ ꓦꓲ ꓮ ꓟ ꓔꓬ ꓥꓳ꓿ ꓬꓲ ꓔ ꓡꓰ ꓕꓲ ꓧꓪꓹ ꓧꓪ ꓬꓲ ꓟꓬ ꓡꓰ ꓟꓽ ꓙꓳ ꓟꓽ ꓙꓳ ꓘꓳꓽ ꓡ ꓝꓲ ꓟꓲ ꓠꓯ ꓗꓪ ꓔꓬ ꓕꓯ ꓕꓲ ꓧꓪꓹ ꓧꓪ ꓠꓲꓽ ꓟꓳꓽ ꓠꓬꓲ ꓓꓳ ꓙꓳ ꓮꓸ ꓫꓵ ꓮꓸ ꓫꓵ ꓙꓳ ꓮꓽ ꓘꓶꓸ ꓓꓳ ꓡꓳ ꓡꓯ ꓥ꓿ ꓖꓳ ꓡꓱ ꓟꓲ ꓟꓴꓽ ꓗꓪ ꓠꓽ ꓔꓲ ꓫꓬ ꓠꓲꓽ ꓟꓳꓽ ꓠꓬꓲ ꓫꓬ ꓟꓽ ꓙꓳ ꓓꓳ ꓟ ꓠꓴ ꓐꓯ ꓙꓳ꓿ ꓟꓽ ꓙꓳˍ ꓟ ꓕꓱ ꓟ ꓮ ꓡꓲ ꓐꓯ ꓧꓪ ꓗꓳꓸ ꓓꓵ ꓕꓱ ꓟ ꓟꓽ ꓥ ꓡꓯ ꓦ ꓗꓳꓸ ꓓꓵ ꓗꓷ ꓡꓳ ꓡꓯ ꓠꓲꓽ ꓟꓳꓽ ꓠꓬꓲꓸ ꓫꓵꓹ ꓟꓽ ꓙꓳ ꓟꓬ ꓘꓳꓸ ꓙꓳ ꓫꓵꓽ ꓡꓰ ꓟꓽ ꓙꓳ ꓕꓱ ꓡꓱ ꓗꓹ ꓥ꓿ ꓟꓴꓽ ꓗꓪ ꓕꓲ ꓢꓲ ꓗꓪ ꓠꓬꓲ ꓦꓲ ꓟꓲ ꓕꓶˍ ꓟ ꓡ ꓞꓳ ꓟꓲ ꓐꓲ ꓜꓲꓼˍ ꓟ ꓖꓳ ꓗꓪ ꓒꓬꓱꓼ ꓡ ꓥꓳ ꓥ꓿ ꓖꓳ ꓡꓱ ꓠꓬꓲ ꓦꓲ ꓗꓳ ꓟ ꓗꓪ ꓙꓰ ꓪ ꓢꓴ ꓠꓬ ꓕꓲ ꓢꓲ ꓒꓽ ꓬꓰ-ꓢꓴ ꓬꓲ ꓟꓯꓸ ꓡꓯꓸ ꓟ ꓖꓳ ꓗꓪ ꓛꓲˍ ꓥꓳ꓿ ꓬꓳ-ꓟ ꓕꓳ ꓶ ꓗꓪ ꓐꓯ ꓕꓲ ꓠꓬ ꓠꓴ ꓪꓽ ꓔꓯ ꓠꓬ ꓟꓯꓸ ꓡꓯꓸ ꓟ ꓬꓰ ꓠꓹ ꓟ ꓢꓽ ꓔ ꓡꓳ ꓕꓱ ꓡꓱ ꓐꓯˍ꓿ ꓟ-ꓕꓲ-ꓕꓳ 25 ꓕꓱ ꓠꓯꓸꓼ ꓗꓪ ꓢꓲ ꓒꓽ ꓬꓰ-ꓢꓴ ꓠꓬꓲꓽ ꓧꓪꓹ ꓕꓲ ꓧꓪꓹ ꓬꓲꓼ ꓡ ꓟ ꓙ ꓖꓴ ꓔꓯ ꓟꓳꓸ ꓟꓯꓸ ꓡꓯꓸ ꓟ ꓐꓰ ꓟꓯꓸ ꓡꓯꓸ ꓒ ꓙ ꓖꓴ ꓔꓯ ꓟꓳꓸ ꓐꓳ ꓔ꓿ ꓟꓯꓸ ꓡꓯꓸ ꓟ ꓠꓬ ꓙꓽ ꓖꓶ ꓠꓹ ꓟ꓾ ꓟꓯꓸ ꓡꓯꓸ ꓒ ꓠꓬ ꓡ ꓢꓴ ꓥ꓿ ꓟ-ꓕꓲ-ꓕꓳ 25 ꓕꓱ 1 ꓝꓲꓸ ꓐꓰ 13 ꓝꓲꓸ ꓗꓪ ꓐꓳ ꓔ꓿ ꓙꓽ ꓖꓶ ꓔ ꓢꓴ ꓠꓬ ꓟꓯꓸ ꓡꓯꓸ ꓒ ꓐꓰ ꓙꓰ ꓗꓷ ꓐꓯˍ꓿ ꓙꓽ ꓖꓶ ꓟꓽ ꓪ ꓢꓴ ꓠꓬ ꓮ ꓡꓲ ꓟꓽ ꓬꓰ ꓐꓽ ꓟ ꓔꓶ ꓘꓳꓼ ꓠꓬꓲ ꓕꓱ ꓡꓱ ꓛꓲˍ ꓓꓵꓽ ꓙꓰ ꓟꓽ ꓪ ꓗꓷ ꓡꓰꓳ ꓐꓯˍ꓿ ꓖꓳ ꓡꓱ ꓠꓬꓲ ꓢꓲ ꓒꓽ ꓬꓰ-ꓢꓴ ꓠꓬ ꓟꓯꓸ ꓡꓯꓸ ꓒ ꓟꓯꓸ ꓡꓯꓸ ꓟ ꓙ ꓖꓴ ꓮꓽ ꓘꓶꓸ ꓓꓵꓽ ꓙꓽ ꓟꓶ꓿ ꓠꓴ ꓘꓹ ꓠꓽ ꓘꓹ ꓗꓪ ꓗ ꓢꓲ ꓒꓽ ꓬꓰ-ꓢꓴ ꓓꓵꓽ ꓙꓽ ꓟꓶ ꓓꓴ ꓬꓰˍ ꓟ ꓮ ꓡꓲ ꓗꓪ ꓥ꓿ ꓘꓹ ꓠꓽ ꓘꓹ ꓗꓪ ꓜꓽ ꓟꓶ ꓚꓱꓹ ꓟ ꓑꓮꓲ ꓟꓯꓸ ꓡꓯꓸ ꓒ ꓟꓯꓸ ꓡꓯꓸ ꓟ ꓙ ꓖꓴ ꓥꓳ ꓡꓯ ꓥ꓿ ꓖꓳ ꓗꓪ ꓐꓰ ꓕꓲ ꓚꓸ ꓕꓲ ꓚꓸ ꓣꓳ ꓘꓴ ꓜꓲ ꓞꓳ ꓔꓯ ꓟꓲ ꓠꓴ ꓪꓽ ꓠꓽ ꓟꓯꓸ ꓡꓯꓸ ꓟ ꓥꓳ ꓐꓯˍ꓿ ꓮ ꓡꓲ ꓪꓽ ꓬꓲ ꓪꓽ ꓠꓬ ꓟꓴꓽ ꓗꓪ ꓗꓪ ꓠꓬ ꓟꓯꓸ ꓡꓯꓸ ꓟꓯꓸ ꓡꓯꓸ ꓟ ꓙꓲ-ꓢꓴ ꓬꓲ ꓟꓯꓸ ꓡꓯꓸ ꓟ ꓥꓳ ꓐꓯˍ꓿ ꓙꓲ-ꓢꓴ ꓠꓬ ꓣꓳ ꓟꓯꓸ ꓡꓯꓸ ꓒ ꓪꓴꓸ ꓙꓳ꓿ ꓖꓳ ꓡꓱ ꓠꓬꓲ ꓝꓱꓺ ꓡꓰˍ ꓟ ꓔꓯ ꓐꓯˍ ꓫꓵ꓿ ꓟꓯꓸ ꓡꓯꓸ ꓒ ꓟꓯꓸ ꓡꓯꓸ ꓟ ꓠꓬ ꓝꓱꓺ ꓠ ꓗꓹ ꓟ ꓡꓰ ꓐꓰ ꓣꓳ ꓥ ꓟꓲ ꓢꓲ ꓒꓽ ꓬꓰ-ꓢꓴ ꓐꓰ ꓝꓱꓺ ꓡꓰˍ ꓟ ꓕꓲ ꓠꓬꓲ ꓙꓳˍ ꓟ ꓐꓴ ꓓꓴ ꓣꓳ ꓠꓬ ꓘꓴ ꓜꓲ ꓞꓳ ꓠꓬ ꓟꓯꓸ ꓡꓯꓸ ꓟ ꓥ ꓡꓳ ꓐꓰ ꓣꓳ ꓕꓱ ꓡꓱ ꓐꓯ ꓔꓬ ꓟ ꓥꓳ꓿ ꓖꓳ ꓡꓱ ꓠꓬꓲ ꓟꓯꓸ ꓡꓯꓸ ꓟ ꓐꓱ ꓶ ꓢꓲ ꓒꓽ ꓬꓰ-ꓢꓴ ꓦꓲ ꓙꓽ ꓖꓶ ꓔ ꓡꓳ꓿ ꓠꓬꓲ ꓟ ꓕꓲ ꓟ ꓬꓲ ꓑ ꓫꓬꓼ ꓐꓱ ꓶ ꓙꓽ ꓖꓶ ꓔ ꓡꓳ꓿ ꓒꓲ-ꓡꓲ-ꓒꓲ ꓕꓳ ꓶ 3 ꓕꓱ 20 ꓝꓲꓸ ꓗꓪ ꓡꓰ ꓐꓯˍ꓾ ꓠꓴ ꓪꓽ ꓠꓬ ꓟꓴꓽ ꓗꓪ ꓗꓪ ꓟ ꓑ ꓫꓬꓼ ꓥ ꓡꓳ꓿ ꓠꓴ ꓪꓽ ꓠꓬ ꓠꓬꓲ ꓗꓪ ꓡ ꓠꓹ ꓟ ꓚꓬꓴ ꓢꓲ ꓒꓽ ꓓꓰꓽ ꓔꓯ ꓡꓳꓸ ꓠꓬꓹ ꓔꓬ ꓡꓳ ꓕꓱ ꓡꓱ ꓐꓯˍ ꓥ꓿ ꓖꓳ ꓡꓱ ꓠꓬꓲ ꓟꓴꓽ ꓗꓪ ꓗꓪ ꓟ ꓦꓲ ꓠꓬ ꓟꓯꓸ ꓡꓯꓸ ꓟ ꓐꓱ ꓶ ꓥ ꓢꓲ ꓬꓲ ꓑ ꓫꓬꓼ ꓐꓱ ꓶ ꓥ ꓡꓳ꓿ ꓢ ꓘꓶꓽ ꓕꓲ ꓘꓶꓽ ꓗꓪ ꓠꓬ ꓬꓲ ꓔꓯ ꓥꓳ ꓡꓳꓸ ꓢꓴ ꓐꓱ ꓶ ꓥ ꓡꓳ꓿ ꓬꓲ ꓔꓯ ꓥꓳ ꓡꓳꓸ ꓢꓴ ꓐꓱ ꓶ ꓕꓱ ꓗꓪ ꓣꓳ ꓟꓸ ꓟꓲ ꓕꓲ ꓞꓲꓼ ꓵ ꓡꓯ ꓥ꓿ 2 ꓒꓲ-ꓕꓱ ꓕꓳ ꓶ ꓗꓪ꓾ 2 ꓒꓲ-ꓕꓱ ꓕꓳ ꓶ꓾ 2 ꓒꓲ-ꓕꓱ ꓕꓳ ꓶ 3 ꓕꓱ 12 ꓝꓲꓸ ꓗꓪ ꓐꓰ ꓵ ꓠꓬꓲ ꓕꓱ ꓡꓱ ꓐꓯˍ꓿ ꓪꓴ-ꓢ ꓦꓬꓼ ꓠꓬꓲ ꓛꓲ ꓡ ꓟ ꓔꓯ ꓠꓲꓹ ꓡꓱꓻ ꓡꓱˍ ꓡꓰ ꓦꓴ ꓠꓬ ꓖꓳ ꓕꓲ ꓠꓬꓲ ꓗꓪ ꓠꓬ ꓮꓸ ꓔꓳꓸ ꓡꓰ ꓟꓴꓽ ꓗꓪ ꓔꓯ ꓛꓴ ꓖꓴ ꓡꓰ ꓢꓲ ꓗꓴ ꓤ ꓮꓽ ꓙꓵˍ ꓟꓲ ꓮꓸ ꓔꓳꓸ ꓞꓻ ꓢꓯꓼ ꓗꓪ ꓐꓰ ꓙꓵꓻ ꓡꓰ ꓖꓴˍ ꓥꓳ꓿ ꓗꓸ ꓠꓯꓸ ꓢꓲ ꓗꓪ ꓖꓳ ꓡꓱ ꓥ ꓟꓲ ꓣꓳꓽ ꓠꓬ ꓪꓴ-ꓢ ꓡꓰ ꓙ ꓟꓳ ꓔ ꓟ ꓪꓴ-ꓢ ꓬꓲ ꓙꓵꓻ ꓫꓵꓽˍ ꓟ ꓦꓲ ꓟꓴꓽ ꓗꓪ ꓫꓵꓽ ꓟꓲ ꓠꓯ ꓫꓵꓽ ꓔꓯ ꓥꓳ ꓡꓳꓸ ꓔꓬ ꓟ ꓥ ꓡꓳ꓿ ꓕꓲ ꓢ ꓘꓶꓽ ꓕꓲ ꓘꓶꓽ ꓠꓬ ꓟꓴꓽ ꓗꓪ ꓫꓵꓽ ꓟꓲ ꓠꓯ ꓫꓵꓽ ꓔꓯ ꓥꓳ ꓡꓳꓸ ꓔꓬ ꓢꓴ ꓐꓱ ꓶ ꓦꓲ ꓟ ꓗꓪ ꓓꓵꓽ ꓙꓽ ꓥꓳ ꓐꓰ ꓕꓱ ꓡꓱ ꓐꓯ ꓔ ꓡꓳ꓿ ꓖꓳ ꓡꓱ ꓠꓲꓹ ꓠꓵˍ ꓟ ꓬꓲꓼ ꓤ ꓠꓬꓲ ꓤ ꓐꓴ ꓢꓲ ꓒꓽ ꓬꓲ ꓮ ꓡꓲ ꓗꓪ ꓔꓬ ꓠꓬ ꓣꓳ ꓔꓯ ꓟꓲ ꓖꓳ ꓗꓪ ꓔꓬ ꓝꓲˍ ꓥꓳ ꓐꓰ ꓕꓱ ꓡꓱ ꓐꓯ ꓔ ꓥ꓿ ꓖꓳ ꓡꓱ ꓠꓬꓲ ꓢꓲ ꓒꓽ ꓠꓬ ꓖꓳ ꓗꓪ ꓣꓳ ꓔꓯ ꓧꓳꓽ ꓓꓵꓽ ꓙꓰ ꓠꓹ ꓟ ꓐꓱ ꓶ ꓢꓲ ꓒꓽ ꓠꓬ ꓡ ꓓꓴ ꓬꓳ ꓐꓯˍ ꓟ ꓬꓲ ꓙ ꓟꓳ ꓘꓶꓽ ꓙꓳˍ ꓟ ꓔꓯ ꓕꓽ ꓟꓲ ꓡꓰ ꓝꓲ꓿ ꓬꓲ ꓟꓶꓽ ꓕꓲ ꓝꓲ ꓵ ꓙꓰˍ ꓥꓳ꓿ ꓟꓳꓸ ꓖꓶ ꓓꓴ ꓕꓳ ꓶ 22 ꓕꓱ꓾ ꓟꓳꓸ ꓖꓶ ꓓꓴ ꓕꓳ ꓶ 22 ꓕꓱ 10 ꓝꓲꓸ ꓗꓪ ꓕꓱ ꓡꓱ ꓐꓯˍ꓾ ꓗꓸ ꓠꓯꓸ ꓢꓲ ꓗꓪ ꓐꓰ ꓡꓯ꓾ ꓕꓱ ꓟꓬ ꓫꓵꓽ ꓔꓯ ꓢꓷꓸ ꓙ ꓟꓳ ꓙ ꓢꓴ ꓡꓰ ꓥ ꓡꓳ꓿ ꓥꓪ ꓮꓸ ꓟꓲꓸ ꓟꓲꓸ ꓡ ꓥꓳ ꓐꓯˍ ꓡꓳ꓿ ꓕꓱ ꓡꓱ ꓒꓬꓱꓼ ꓡ ꓝꓲ ꓢꓲ ꓒꓽ ꓬꓰ-ꓢꓴ ꓡꓯ꓿ ꓢꓲ ꓒꓽ ꓬꓰ-ꓢꓴ ꓣꓱꓽ ꓛꓰ ꓠꓬ ꓮꓽ ꓙꓵ ꓢꓴ ꓐꓰ ꓕꓲ ꓪꓺꓼ ꓙꓳ ꓝꓲ ꓕꓱ ꓡꓱ ꓒꓬꓱꓼ ꓡ ꓝꓲ꓿ ꓥꓪ ꓮꓸ ꓟꓲꓸ ꓟꓲꓸ ꓡ ꓥꓳ ꓐꓯ ꓢꓴ ꓟ ꓬꓲ ꓢꓲ ꓒꓽ ꓬꓰ-ꓢꓴ ꓡꓯ ꓐꓯ ꓢꓴ ꓟ ꓕꓱ ꓗꓪ ꓢꓲ ꓒꓽ ꓬꓰ-ꓢꓴ ꓘꓶꓽˍ ꓡꓰ ꓟꓽ ꓓ ꓥ꓿ ꓢꓲ ꓒꓽ ꓬꓰ-ꓢꓴ ꓡꓯ ꓐꓯˍ ꓟ ꓠꓬ ꓕꓳ ꓐꓳ ꓢꓴ ꓐꓯ ꓘꓶꓽ ꓓ ꓥ ꓢꓲꓽ ꓢꓲ ꓟꓽ ꓬꓰ ꓓ꓿ ꓖꓳ ꓡꓱ ꓠꓬꓲ ꓢꓲ ꓒꓽ ꓠꓬ ꓮꓸ ꓟꓲꓸ ꓟꓲꓸ ꓡ ꓥꓳ ꓐꓯ ꓕꓯ ꓣꓳ ꓕꓲ ꓒꓳꓹ ꓗꓪ ꓐꓰ ꓡꓯꓼ ꓟ ꓐꓯ ꓠꓽ ꓓ ꓪꓽ ꓡꓰ ꓕꓱ ꓡꓱ ꓗꓷ ꓡꓰ ꓪ꓿ ꓖꓳ ꓡꓱ ꓠꓲꓹ ꓠꓵˍ ꓟ ꓬꓲꓼ ꓤ ꓠꓬꓲ ꓤ ꓐꓴ ꓣꓳ ꓕꓱ ꓡꓱ ꓕꓲ ꓠꓬ ꓘꓶꓸ ꓒꓵꓽˍ ꓡꓳ꓿ ꓖꓳ ꓡꓱ ꓠꓬꓲ ꓟꓲ ꓣꓳ ꓢꓳ ꓗꓷˍ ꓟ ꓠꓬ ꓪꓴ-ꓢ ꓠꓯꓸꓼ ꓗꓪ ꓣꓳ ꓠꓬ ꓒꓵꓽˍ ꓡꓳ꓿ ꓖꓳ ꓟ ꓑꓳꓸ ꓓꓴ ꓬꓲ ꓪꓴꓸ ꓕꓲ ꓘꓶꓽ ꓗꓪ ꓠꓬ ꓢꓲ ꓒꓽ ꓪꓴ-ꓢ ꓡꓰ ꓣꓳ ꓔꓯ ꓚꓰꓼ ꓔ ꓠꓬꓲ ꓒꓵꓽˍ ꓟ ꓥ ꓡꓳ꓿ ꓠꓬꓲ ꓘꓶꓽ ꓕꓲ ꓘꓶꓽ ꓠꓬ ꓢꓲ ꓒꓽ ꓬꓰ-ꓢꓴ ꓫꓵꓽ ꓗꓪ ꓐꓰ ꓣꓳ ꓔꓯ ꓞꓲꓽ ꓒꓴ ꓡꓰˍ ꓠꓬꓲ ꓣꓳ ꓠꓬ ꓒꓵꓽˍ ꓟ ꓥ ꓡꓳ꓿ ꓢ ꓘꓶꓽ ꓕꓲ ꓘꓶꓽ ꓢꓲ ꓒꓽ ꓠꓬ ꓣꓳ ꓐꓱ ꓶ ꓦꓲ ꓙꓽ ꓖꓶ ꓔ ꓠꓬꓲ ꓒꓵꓽˍ ꓟ ꓡ ꓞꓳ ꓥ ꓡꓳ ꓐꓯˍ ꓟ ꓟꓸ ꓟꓲ ꓗꓪ ꓐꓰ ꓕꓲ ꓖ ꓕꓲ ꓘꓶꓽ ꓢꓳ ꓙ ꓡꓯꓽ ꓘꓳ ꓟꓯ ꓕꓲ ꓗꓪ ꓛꓲ ꓥꓳ ꓥ꓿ ꓑ ꓙꓽ ꓟꓶ ꓢꓴ ꓔꓯ ꓢꓲ ꓡꓲ ꓟ ꓐꓰ ꓣꓱꓽ ꓛꓰ ꓗꓹ ꓛꓲˍ ꓟ ꓮ ꓕꓯˍ ꓟꓲ ꓘꓳ ꓣꓴ ꓟꓶ ꓡꓰ ꓝꓲ꓿ ꓮꓽ ꓙꓵ ꓢꓴ ꓧꓪ ꓧꓪ ꓪꓽ ꓘꓴˍ ꓥꓳ꓿ ꓐꓹ ꓐ ꓪꓴ-ꓢ ꓠꓬꓲꓸ ꓟꓲ ꓠꓴ ꓐꓯ ꓘꓶ ꓕꓲ ꓖ ꓕꓲ ꓘꓶ ꓢꓳ ꓗꓷˍ ꓡꓳ꓿ ꓢꓲ ꓒꓽ ꓠꓯꓸꓼ ꓗꓪ ꓔꓬ ꓢꓴ ꓠꓬ ꓒꓵꓽˍ ꓟ ꓥ ꓟ ꓥꓪ ꓠꓴꓽ ꓢꓳ ꓗꓷˍ ꓡꓳ꓿ ꓖꓳ ꓡꓱ ꓠꓬꓲ ꓚꓲ ꓛꓬ ꓔꓯˍ ꓟꓲ ꓠꓬꓲ ꓙꓳˍ ꓟ ꓕꓽ ꓗꓷ ꓡꓰ ꓝꓲ꓿ ꓦꓲ ꓮꓽ ꓘꓶꓸ ꓟꓽ ꓙꓲˍ ꓟꓲ ꓠꓲꓹ ꓟ ꓕꓽ ꓙꓰ ꓡꓰ ꓝꓲ꓿ ꓒꓴ ꓣꓱꓽ ꓓꓴ ꓮꓽ ꓘꓶꓸ ꓟꓽ ꓙꓳˍ ꓟꓲ ꓠꓲꓹ ꓟ ꓐꓬ ꓡꓱ ꓕꓽ ꓗꓷ ꓡꓰ ꓝꓲ꓿ ꓠꓻ ꓓꓴ ꓒꓬꓽ ꓓꓴˍ ꓡꓰ ꓠꓻ ꓓꓴ ꓒꓬꓽ ꓓꓴˍ ꓡꓰ ꓗꓳꓸ ꓔꓬ ꓟꓲ ꓚꓲ ꓛꓬ ꓠꓬ ꓒꓵꓽˍ ꓡꓳ ꓐꓯˍ ꓟ ꓔꓯ ꓠꓲꓹ ꓟ ꓠꓯꓸꓼ ꓗꓪ ꓕꓽ ꓟꓲ ꓡꓰ ꓝꓲ꓿ ꓮ ꓡꓲ ꓐꓯ ꓠꓬ ꓒꓵꓽˍ ꓟ ꓡ ꓞꓳ ꓠꓬ ꓪ ꓜꓲ ꓪꓴ-ꓢ ꓔꓯ ꓠꓲꓹ ꓠꓵ ꓣꓱꓽ ꓙˍ ꓟ ꓠꓲꓹ ꓟ ꓥꓳ ꓠꓴ ꓠꓯꓸꓼ ꓗꓪ ꓙꓳ ꓡ ꓝꓲ꓿ ꓠꓴ ꓐꓯ ꓘꓶ ꓢꓳ ꓗꓷˍ ꓟ ꓕꓽ ꓟꓲ ꓡꓲ ꓝꓲ ꓡꓯ꓿ ꓚꓬꓴ ꓢꓲ ꓒꓽ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿